ꓮꓽ ꓙꓵ ꓢꓴ ꓔꓯ ꓧꓪ ꓧꓪ꓿ ꓪꓴ-ꓢ ꓣꓳ ꓔꓯ ꓬꓲꓻ ꓙꓬ ꓔ ꓙ ꓟ ꓔꓯ ꓡꓳꓸ ꓠꓬꓲ ꓕꓯ ꓠꓽ ꓫꓸ ꓟꓳ ꓐꓳ ꓟꓳ ꓐꓯ ꓟꓲ ꓐꓯ ꓖꓴ ꓟꓽ ꓓ ꓥ꓿ ꓣꓳ ꓔꓯ ꓦꓬꓼ ꓠꓬꓲ ꓬꓲ ꓙꓵꓹ ꓮꓽ ꓘꓶꓸ ꓧꓹ ꓟ ꓮꓽ ꓘꓶꓸ ꓙꓵꓽˍ ꓟ ꓖꓶ ꓔ ꓟ ꓕꓱ ꓟ ꓠꓬ ꓣꓳ ꓢꓯꓸ ꓔꓬ ꓟ ꓦꓬꓼ ꓠꓬꓲ ꓗꓪ ꓣꓳ ꓧꓪ ꓗꓴꓸ ꓓꓵ ꓐꓱ ꓶ ꓕꓲ ꓒꓳꓹ ꓗꓪ ꓬꓲꓻ ꓤ ꓬꓲꓻ ꓓꓳ ꓠꓹ ꓟ ꓐꓰ ꓙꓲˍ ꓟ ꓔꓯ ꓧꓪ ꓠꓹ ꓟ꓾ ꓪꓴ-ꓢ ꓔꓯ ꓧꓪ ꓠꓹ ꓟ꓾ ꓥ ꓠꓬꓲ ꓡꓯꓼ ꓫꓴ ꓧꓪ ꓠꓹ ꓟ ꓣꓳ ꓔꓯ ꓕꓱ ꓡꓰ ꓙꓲˍ ꓟ ꓦꓬꓼ ꓠꓬꓲ ꓖꓶ ꓔ ꓥ ꓐꓯˍ ꓟ ꓣꓳ ꓓꓵꓽ ꓙ ꓫꓵꓻ ꓢꓲ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ꓿ ꓖꓳ ꓠꓬꓲ ꓠꓬꓲꓸ ꓠꓬꓲ ꓠꓴ ꓥꓪ ꓢꓯꓸ ꓔꓬ ꓟ ꓦꓬꓼ ꓠꓬꓲ ꓗꓪ ꓣꓳ ꓬꓰˍ ꓟ ꓟꓬꓱꓽ ꓮꓽ ꓙꓵ ꓗꓪ ꓥ꓾ ꓣꓳ ꓞꓳ ꓙꓳˍ ꓟ ꓮꓽ ꓙꓵ ꓗꓪ ꓕꓲ ꓫꓵꓽ ꓡꓰ ꓕꓲ ꓫꓵꓽ ꓗꓪ ꓣꓳ ꓓꓵꓽ ꓙ ꓠꓬꓲˍ ꓕꓯ ꓚꓲ ꓛꓬ ꓗꓪ ꓐꓰ ꓐ ꓡ ꓟ ꓕꓲ ꓫꓵꓽ ꓡꓰ ꓟꓽ ꓙꓳˍ꓿ ꓕꓱ ꓡꓱ ꓡꓳꓸ ꓟꓳˍ ꓥ꓿ ꓮ ꓠꓬꓲ ꓦꓬꓼ ꓠꓬꓲ ꓬꓲ ꓙꓵꓹ ꓧꓹ ꓟ ꓣꓳ ꓔꓯ ꓖꓶ ꓔ ꓕꓯ ꓮꓽ ꓟ ꓥ ꓟꓲ ꓣꓳ ꓪꓴ-ꓢ ꓔꓯ ꓧꓪ ꓪ ꓡꓰ ꓠꓹ ꓟ꓾ ꓣꓳ ꓪꓴ-ꓢ ꓐꓰ ꓮ ꓕꓯꓽ ꓟꓲ ꓙꓻ ꓡꓯꓽ ꓘꓳ ꓪ ꓡꓰ ꓠꓹ ꓟ꓾ ꓪꓴ-ꓢ ꓔꓯ ꓣꓳ ꓬꓲ ꓙꓵꓹ ꓖꓶ ꓪ ꓡꓰ ꓠꓹ ꓟ ꓕꓱ ꓟ ꓥ ꓟꓲ ꓮꓽ ꓘꓶꓸ ꓣꓴ ꓚꓲˍ ꓟ ꓕꓱ ꓡꓱ ꓡꓳꓸ ꓟꓳˍ ꓥ꓿ ꓮ ꓡꓲ ꓠꓬꓲ ꓣꓳ ꓟꓸ ꓟꓲ ꓔꓯ ꓟꓽ ꓓꓵꓽ ꓬꓰ ꓧꓶꓸ ꓕꓯ ꓗꓪ ꓖꓳ ꓡꓱ ꓕꓲ ꓘꓶꓽ ꓛꓲ ꓖꓳ ꓡꓱ ꓬꓲꓼ ꓠꓬꓲꓸ ꓖꓶ ꓢꓯꓼ ꓖꓶ ꓡꓯꓽ ꓘꓳˍ ꓟ ꓥ ꓪ꓿ ꓖꓳ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ꓾ ꓣꓳ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓹ ꓕꓱ ꓡꓱ ꓪˍ ꓟ ꓐꓰ ꓕꓲ ꓡꓰ ꓠꓬꓲ ꓚꓸ ꓟꓲ ꓕꓳ ꓶ 31 ꓕꓱ 5 ꓝꓲꓸ ꓗꓪ ꓐꓰ 10 ꓝꓲꓸ꓾ ꓠꓬꓲ ꓚꓸ ꓟꓲ ꓕꓳ ꓶ 31 ꓕꓱ 5 ꓝꓲꓸ ꓗꓪ ꓐꓰ 10 ꓝꓲꓸ ꓗꓪ ꓛꓲ ꓥ ꓪ꓿ ꓮ ꓡꓲ ꓠꓬꓲ ꓕꓲ ꓝꓲꓸ ꓤ ꓵ ꓠꓲ 10 ꓝꓲꓸ ꓟ ꓔꓯ ꓵ ꓠꓲ ꓣꓳ ꓠꓬ ꓕꓳ ꓗꓪ ꓙꓳˍ ꓟ ꓡꓰ ꓐꓰ 5 ꓝꓲꓸ ꓗꓪ ꓐꓰ ꓣꓳ ꓡꓯꓼ ꓫꓵ ꓮ ꓡꓲ ꓵ ꓓꓴ ꓬꓲ ꓡꓯ ꓥ꓿ ꓮ ꓠꓬꓲ 5 10 ꓝꓲꓸ ꓕꓲ ꓝꓲꓸ ꓵ ꓠꓲ ꓜꓶꓻ ꓓꓴ ꓧꓶꓸ ꓕꓲ ꓦꓲ ꓢꓴ ꓔꓲ ꓒ ꓓꓽ ꓟ ꓱ-ꓢ-ꓡꓲ-ꓬ ꓡꓰ ꓪ ꓔꓲ ꓔꓯ ꓑ ꓫꓬꓼ ꓐꓴ ꓔꓯ ꓬꓲ ꓧꓪꓽ ꓧꓪꓽ ꓡꓰ ꓶꓼ ꓛꓳ ꓫꓱꓹ ꓛꓳ ꓝꓲ ꓠꓬꓲ ꓥꓪ ꓠꓴꓽ ꓜꓽ ꓜꓰꓻ ꓓꓳ ꓜꓰꓻ ꓡꓰ ꓗꓪ ꓛꓲ ꓔꓯꓹ ꓖꓶ ꓡꓳ ꓐꓯ ꓖꓶˍ ꓡꓳ꓿ 5 ꓝꓲꓸ ꓟ ꓖꓶ ꓕꓲ ꓝꓲꓸ ꓔꓲ ꓵ ꓠꓬ ꓔꓲ ꓠꓲꓹ ꓘꓪ ꓟꓽ ꓫꓵ꓿ ꓕꓵꓼ ꓪ ꓐꓯ ꓒꓵ ꓙꓰ ꓟꓶꓽ ꓕꓱ ꓬꓲ-ꓢꓷ-ꓡꓰ ꓡ ꓞꓳ ꓡꓰ ꓬꓲ ꓪꓴꓸ ꓟꓲ ꓡ ꓟ ꓜꓽ ꓪꓳꓽ ꓡꓳ ꓪꓳꓽ ꓐꓰ ꓛꓱꓼ ꓡꓱꓼ ꓙꓵꓻ ꓫꓵꓽˍ ꓐꓰ ꓮꓽ ꓛꓬ ꓞꓶꓻ ꓫꓵꓽ ꓐꓰ ꓐꓬꓽ ꓬꓰ ꓫꓵꓽˍ ꓐꓰ ꓦ ꓟꓲ ꓗꓪ ꓟ ꓤꓽ ꓪꓴꓽ ꓡꓳ ꓪꓴꓽ ꓬꓲ ꓫꓵꓽ ꓬꓲ ꓙꓰꓽ ꓮꓽ ꓟꓬꓹ ꓔꓯꓹ ꓖꓶ ꓡ ꓡꓳ꓿ ꓬꓲ ꓪꓽ ꓙꓳˍ ꓟ ꓥ ꓕ ꓑꓳꓸ ꓗꓪ ꓐꓰ ꓞꓲ ꓐꓱ ꓕꓲ ꓐꓱ ꓟˍ ꓟꓲ ꓠꓲꓹ ꓡꓳ ꓡꓳ ꓡꓰ ꓔꓯꓹ ꓖꓶ ꓡ ꓡꓳ꓿ ꓟꓸ ꓟꓲ ꓕꓱ ꓟ ꓗꓪ ꓐꓰ ꓠꓬꓲꓸ ꓠꓬꓲ ꓣꓳ ꓮ ꓔꓲꓸ ꓖꓴ ꓡꓰ ꓙꓻ ꓡꓯꓽ ꓘꓳ ꓠꓲꓹ ꓫꓵ ꓢꓯꓼ ꓖꓶ ꓡꓯꓽ ꓘꓳ ꓠꓲꓹ ꓫꓵˍ ꓟ ꓕꓱ ꓟ ꓠꓬ ꓶꓼ ꓛꓳ ꓫꓱꓹ ꓛꓳ ꓢꓲ ꓙꓳ ꓡ ꓠꓲꓹ ꓫꓵ ꓢꓴ꓾ ꓶꓼ ꓛꓳ ꓫꓱꓹ ꓛꓳ ꓢꓲ ꓙꓳ ꓡ ꓠꓲꓹ ꓫꓵ ꓢꓴ꓿ ꓟꓸ ꓟꓲ ꓕꓲ ꓟ ꓖꓴ ꓡꓰ ꓐꓯ ꓠꓲꓹ ꓫꓵˍ ꓥ꓿ ꓮ ꓡꓲ ꓠꓬꓲ ꓣꓳ ꓟꓲ ꓠꓯ ꓡ ꓞꓳ ꓕꓲ ꓣꓳ ꓡꓰ ꓕꓲ ꓣꓳ ꓔꓯ ꓡꓳꓸ ꓠꓬ ꓕꓯ ꓮꓽ ꓟ ꓥ ꓟꓲ ꓮ ꓡꓲ ꓕꓲ ꓣꓳ ꓥ ꓟꓲ ꓶꓼ ꓛꓳ ꓫꓱꓹ ꓛꓳ ꓠꓲꓹ ꓫꓵˍ ꓥ꓿ ꓝꓮꓲ ꓟꓽ ꓞꓲ ꓮ ꓡꓲ ꓕꓲ ꓣꓳ ꓥ ꓟꓲ ꓙꓳ ꓡ ꓠꓲꓹ ꓫꓵˍ ꓡꓳ꓿ ꓐꓳ ꓡ ꓠꓲꓹ ꓫꓵˍ ꓡꓳ꓿ ꓮꓽ ꓟꓬꓹ ꓪ ꓠꓲꓹ ꓫꓵˍ ꓡꓳ꓿ ꓖꓳ ꓡꓱ ꓥ ꓟꓲ ꓠꓬꓲꓸ ꓠꓬꓲ ꓣꓳ ꓟꓲ ꓠꓯ ꓡ ꓞꓳ ꓔꓯ ꓣꓳ ꓕꓱ ꓡꓱ ꓔꓱꓹ ꓠꓬꓲˍ ꓕꓯ ꓚꓲ ꓛꓬ ꓶꓼ ꓛꓳ ꓫꓱꓹ ꓛꓳ ꓠꓹ ꓟ ꓚꓲ ꓛꓬ ꓙꓳ ꓡ ꓠꓹ ꓟ ꓚꓲ ꓛꓬ ꓐꓳ ꓡ ꓠꓹ ꓟ ꓔꓯ ꓡꓰ ꓮꓽ ꓘꓶꓸ ꓓꓰ ꓡꓰ ꓮ ꓕꓯ ꓟꓲ ꓖꓳ ꓡꓱ ꓢꓯꓼ ꓕꓴ ꓟ ꓙꓳˍ꓿ ꓣꓳ ꓐꓹ ꓐ ꓪꓴ-ꓢ ꓔꓯ ꓠꓬ ꓬꓲ ꓙꓵꓹ ꓖꓶ ꓟꓽ ꓪ꓿ ꓟꓬꓽ ꓠꓬꓲ ꓪꓴ-ꓢ ꓚꓱꓹ ꓔꓯ ꓟꓽ ꓧꓪ ꓥ꓾ ꓪꓴ-ꓢ ꓚꓱꓹ ꓔꓯ ꓟꓽ ꓛꓳ꓿ ꓚꓲ ꓛꓬ ꓠꓲꓹ ꓡꓶꓽ ꓗꓪ ꓚꓲ ꓛꓬ ꓚꓱꓹ ꓗꓪ ꓐꓰ ꓢꓯꓼ ꓕꓴ ꓢꓲ ꓠꓬꓲ ꓶꓼ ꓛꓳ ꓠꓹ ꓟ ꓙꓳ ꓡ ꓠꓹ ꓟ ꓥ ꓐꓳ ꓡ ꓠꓹ ꓟ ꓕꓱ ꓡꓱ ꓢꓯꓼ ꓕꓴˍ ꓟ ꓟꓲ ꓮꓽ ꓘꓶꓸ ꓙꓳˍ꓿ ꓖꓳ ꓡꓱ ꓥ ꓟꓲ ꓡ ꓞꓳ ꓮꓽ ꓙꓵ ꓠꓬ ꓶꓼ ꓛꓳ ꓫꓱꓹ ꓛꓳˍ ꓟ ꓠꓲꓹ ꓫꓵˍ ꓥ꓾ ꓙꓳ ꓡ ꓠꓹ ꓟ ꓐꓳ ꓡ ꓠꓹ ꓟ ꓠꓲꓹ ꓫꓵˍ ꓥ꓿ ꓖꓳ ꓡꓱ ꓠꓬꓲ ꓠꓬꓲꓸ ꓠꓬꓲ ꓕꓱ ꓕꓲ ꓙꓵꓹ ꓗꓪ ꓠꓴ ꓙꓳ ꓡ ꓠꓲꓹ ꓫꓵ ꓶꓼ ꓛꓳ ꓫꓱꓹ ꓛꓳ ꓠꓲꓹ ꓫꓵˍ ꓠꓬ ꓣꓳ ꓢꓲ ꓛꓬ ꓕꓳ ꓗꓪ ꓐꓰ ꓣꓳ ꓔꓯ ꓮ ꓡꓲ ꓬꓲ ꓝꓲ ꓠꓲꓹ ꓫꓵˍ ꓟ ꓔꓯ ꓣꓳ ꓕꓱ ꓡꓱ ꓮ ꓔꓲꓸ ꓓꓴꓽ ꓙ ꓠꓲꓹ ꓫꓵˍ ꓥ꓿ ꓢꓲ ꓫꓬ ꓕꓳ ꓗꓪ ꓶꓼ ꓛꓳ ꓫꓱꓹ ꓛꓳ ꓠꓲꓹ ꓫꓵ ꓢꓴˍ ꓐꓰ ꓙꓳ ꓡ ꓠꓲꓹ ꓫꓵ ꓢꓴ ꓮ ꓡꓲ ꓬꓲꓼ ꓪ ꓟ ꓔꓯ ꓟꓳꓸ ꓮ ꓔꓲꓸ ꓖꓳ ꓡꓰ ꓮ ꓡ ꓛꓳ ꓘꓶꓽ ꓛꓲ ꓢꓯꓼ ꓖꓶ ꓡꓯꓽ ꓘꓳ ꓠꓲꓹ ꓫꓵˍ ꓥ꓿ ꓬꓲ ꓪꓴꓸ ꓕꓲ ꓫꓵꓽ ꓠꓬ ꓫꓬꓹ ꓧꓪ ꓤ ꓐꓴ ꓮꓽ ꓢꓳꓸ ꓔꓲ ꓗꓪ ꓵ ꓗꓷ ꓟ ꓣꓳ ꓑ ꓙꓽ ꓥꓳ ꓟꓽ ꓥ꓿ ꓬꓲ ꓪꓴꓸ ꓕꓲ ꓫꓵꓽ ꓗꓪ ꓠꓬ ꓞꓲ ꓐꓱ ꓕꓲ ꓐꓱ ꓡꓲꓸ ꓖꓶˍ ꓟ ꓥ ꓠꓬ ꓞꓲ ꓐꓱ ꓕꓲ ꓐꓱ ꓡꓲꓸ ꓖꓶ ꓠꓯꓹ ꓡꓳ꓿ ꓥ ꓠꓬ ꓞꓲ ꓐꓱ ꓕꓲ ꓐꓱ ꓔꓲ ꓖꓶ ꓠꓯꓹ ꓡꓳ꓿ ꓥ ꓠꓬ ꓞꓲ ꓐꓱ ꓕꓲ ꓐꓱ ꓬꓲꓻ ꓧꓳꓽ ꓧꓪ ꓦꓲ ꓗꓪ ꓔꓯꓹ ꓡ ꓠꓯꓹ ꓡꓳ꓿ ꓟꓸ ꓟꓲ ꓕꓲ ꓟ ꓬꓲ ꓪꓴꓸ ꓕꓲ ꓘꓶꓽ ꓗꓪ ꓖꓳ ꓠꓬꓲ ꓮꓽ ꓘꓶꓸ ꓣꓳ ꓚꓬ ꓥ ꓫꓬꓹ ꓧꓪ ꓤ ꓐꓴ ꓞꓲ ꓐꓱ ꓕꓲ ꓐꓱ ꓡꓲ ꓖꓶˍ ꓟ ꓕꓱ ꓟ ꓠꓬ ꓠꓴ ꓥꓪ ꓕꓲ ꓣꓳ ꓡꓰ ꓕꓲ ꓣꓳ ꓶꓼ ꓛꓳ ꓫꓱ ꓛꓳ ꓬꓲ ꓚꓱꓹ ꓥ ꓐꓷ ꓐꓯˍ ꓟ ꓕꓱ ꓗꓪ ꓕꓲ ꓡꓳꓸ ꓟꓳˍ ꓥ꓿ ꓝꓮꓲ ꓟꓽ ꓞꓲ ꓠꓬ ꓙꓳ ꓡ ꓟ ꓙꓳ ꓡ ꓠꓲꓹ ꓫꓵ ꓢꓴ ꓙꓳ ꓡ ꓝꓲ ꓠꓹ ꓟ ꓬꓲ ꓚꓱꓹ ꓥ ꓟ ꓕꓱ ꓗꓪ ꓕꓲ ꓡꓳꓸ ꓟꓳˍ ꓥ꓿ ꓮ ꓡꓲ ꓠꓬꓲ ꓕꓱ ꓗꓪ ꓪ ꓔꓲ ꓕꓲ ꓣꓳ ꓔꓯ ꓕꓲ ꓡꓳꓸ ꓟꓳˍ ꓥ꓿ ꓪ ꓔꓲ ꓕꓱ ꓗꓪ ꓧꓶ ꓫꓵ ꓘꓶꓻ ꓬꓯꓼ ꓕꓲ ꓕꓲ ꓣꓳ ꓬꓲ ꓦꓬꓼ ꓠꓬꓲ ꓗꓪ ꓣꓳ ꓡꓳꓸ ꓠꓬꓲ ꓕꓯ ꓮꓽ ꓢꓲ ꓐꓹ ꓣꓳ ꓱ' ꓗꓷ ꓟ ꓗꓪ ꓕꓵꓼ ꓪ ꓐꓯ ꓒꓬꓱ ꓙꓰ ꓟꓶ ꓕꓯ ꓕꓱ ꓡꓱ ꓐꓯ ꓬꓲ-ꓢꓷ-ꓡꓰ ꓐꓴ ꓔꓯ ꓐꓯ ꓓꓴ ꓟ꓿ ꓮ ꓡꓲ ꓠꓬꓲ ꓕꓵꓼ ꓪ ꓖꓶ ꓟꓶ ꓕꓯ ꓐꓯ ꓟ ꓥ꓿ ꓮ ꓡꓲ ꓠꓬꓲ ꓕꓱ ꓗꓪ ꓪ ꓔꓲ ꓧꓶ ꓫꓵ ꓘꓶꓻ ꓬꓯꓼ ꓡꓰ ꓬꓲ-ꓢꓷ-ꓡꓰ ꓡ ꓞꓳ ꓐꓴ ꓔꓯ ꓕꓵꓼ ꓪ ꓖꓶ ꓗꓷ ꓫꓬꓼ ꓐꓴ꓿ ꓕꓵꓼ ꓪ ꓖꓶ ꓗꓷ ꓟ ꓟꓶ ꓕꓱ ꓗꓪ ꓠꓬ ꓬꓲ-ꓢꓷ-ꓡꓰ ꓐꓴ ꓠꓬ ꓮ ꓡꓲ ꓐꓯ ꓬꓲ ꓪꓴꓸ ꓟꓲ ꓡ ꓟ ꓜꓽ ꓪꓳ ꓡꓳ ꓪꓳ ꓥ ꓜꓽ ꓪꓳ ꓜꓽ ꓪꓳ ꓡꓳ ꓪꓳ ꓛꓱꓼ ꓡꓱꓼ ꓙꓲ ꓫꓵꓽ ꓮꓽ ꓛꓬ ꓞꓲ ꓥ ꓠꓬ ꓕꓱ ꓪ ꓮ ꓡꓲ ꓐꓯ ꓬꓲ ꓫꓵꓽ ꓬꓲ ꓙꓰ ꓮꓽ ꓟꓬꓹ ꓔꓯꓹ ꓖꓶ ꓡ ꓡꓳ꓿ ꓬꓲ ꓪꓽ ꓙꓳˍ ꓟ ꓥ ꓕ ꓑꓳꓸ ꓪ ꓥ ꓟꓬꓽ ꓡꓰ ꓐꓯ ꓞꓲ ꓐꓱ ꓕꓲ ꓐꓱ ꓟ ꓟꓲ ꓠꓲꓹ ꓡꓱꓻ ꓡꓱ ꓡꓰ ꓔꓯꓹ ꓖꓶ ꓡ ꓡꓳ ꓕꓱ ꓡꓱ ꓐꓯ꓿ ꓖꓳ ꓠꓲꓹ ꓫꓵꓽ ꓧꓪ ꓤ ꓐꓴ ꓠꓬꓲꓸ ꓠꓬꓲ ꓣꓳ ꓶꓼ ꓛꓳ ꓠꓲꓹ ꓫꓵ ꓙꓳ ꓡ ꓠꓲꓹ ꓫꓵ ꓥꓳ ꓐꓯ ꓠꓬ ꓣꓳ ꓞꓲ ꓐꓱ ꓕꓱ ꓟ ꓔꓯ ꓕꓽ ꓟꓲ ꓡꓰ ꓝꓲ ꓡꓯ꓿ ꓕꓲ ꓧꓪꓹ ꓕꓲ ꓧꓪꓹ ꓣꓳ ꓞꓲ ꓐꓱ ꓣꓱꓽˍ ꓟ ꓗꓪ ꓥ ꓟꓲ ꓬꓲꓼ ꓞꓳ ꓡꓰˍ ꓟ ꓖꓶ ꓙꓳˍ ꓥꓪ ꓚꓲ ꓛꓬ ꓖꓶ ꓙꓳˍ ꓥꓳ꓿ ꓣꓳ ꓠꓬ ꓒꓴ ꓤ ꓫꓵꓻ ꓤ ꓶꓼ ꓛꓳ ꓫꓱꓹ ꓛꓳ ꓡ ꓕꓯ ꓥ ꓠꓬ ꓣꓳ ꓟꓲꓽ ꓬꓰ ꓡꓳꓸ ꓬꓰ ꓢꓲ ꓪ ꓤ ꓪ ꓓꓳꓽˍ ꓕꓯ ꓒꓴ ꓐꓽ ꓟꓶ ꓡꓰ ꓕꓯ ꓣꓳ ꓕꓲ ꓜꓴꓻ ꓟ ꓡꓰ ꓓꓵꓽ ꓙꓽˍ ꓥ ꓐꓯ ꓠꓬ ꓠꓴ ꓪꓽ ꓖꓶ ꓕꓲ ꓧꓪꓹ ꓧꓪ ꓗꓷ ꓡꓰˍ ꓟꓽ ꓢꓷꓸ ꓟꓽ ꓥ꓿ ꓥꓶ ꓓꓶ ꓕꓲ ꓧꓪꓹ ꓕꓲ ꓧꓪꓹ ꓪ ꓡꓰ ꓕꓯ ꓒꓴ ꓮꓽ ꓙꓵ ꓠꓬ ꓣꓳ ꓕꓲ ꓗꓪ ꓗꓷ ꓔ ꓥ꓿ ꓞꓲ ꓐꓱ ꓕꓲ ꓠꓬ ꓗꓷ ꓪ ꓐꓯˍ ꓟ ꓣꓳ ꓠꓲꓹ ꓟ ꓗꓪ ꓔꓶ ꓓꓴꓽ ꓙꓽ ꓔ ꓥꓳ꓿ ꓖꓳ ꓡꓱ ꓥ ꓟꓲ ꓕꓲ ꓧꓪꓹ ꓕꓲ ꓧꓪꓹ ꓣꓳ ꓞꓲ ꓐꓱ ꓕꓱ ꓟ ꓟꓽ ꓣꓳ ꓖꓶ ꓟꓽ ꓗꓷ ꓧꓶꓸ ꓕꓯ ꓗꓪ ꓣꓳ ꓧꓶꓸ ꓕꓯ ꓡꓰ ꓩ ꓜꓲꓽ ꓪ ꓡꓰꓳ ꓫꓵ ꓳ ꓡꓱ ꓖꓶ ꓙꓳ ꓗꓪ ꓐꓷ꓿ ꓳ ꓡꓱ ꓠꓬꓲ ꓖꓳ ꓟ ꓑꓶꓸ ꓓꓴ ꓠꓬꓲ ꓶꓼ ꓟꓽ ꓛꓳˍ ꓟ ꓧꓶ ꓕꓱ ꓟ ꓑꓶꓸ ꓓꓴ ꓥ ꓐꓷ ꓐꓯ ꓠꓴ ꓟ ꓕꓱ ꓡꓱ ꓓꓵꓽ ꓙꓽ ꓛꓲ ꓡ ꓥ꓿ ꓥꓪ ꓚꓲ ꓛꓬ ꓖꓶ ꓖꓳ ꓡꓱ ꓔꓳꓹ ꓜꓳꓽˍ ꓥ꓿ ꓕꓱ ꓟ ꓠꓬ ꓞꓲ ꓐꓱ ꓗꓷ ꓓꓴ ꓥ ꓕꓱ ꓓꓵꓽ ꓙꓽˍ ꓥ꓿ ꓥ ꓠꓬ ꓒꓴ ꓥꓪꓽ ꓔꓴ ꓐꓯ ꓡꓰ ꓐꓯ ꓛꓳꓽ ꓔꓴ ꓐꓯ ꓡꓰ ꓐꓯ ꓣꓳ ꓪ ꓡꓰꓳ꓿ ꓒꓴ ꓕꓱ ꓟ ꓮꓽ ꓙꓵ ꓠꓬ ꓞꓲ ꓐꓱ ꓗꓷ ꓠꓹ ꓟ ꓕꓲ ꓒꓬꓽ ꓠꓬ ꓗꓷ ꓠꓹ ꓥꓳ꓾ ꓗꓷ ꓠꓹ ꓟ ꓥꓳ꓿ ꓖ ꓧꓶ ꓮ ꓡꓲ ꓕꓲ ꓟ ꓟ ꓗꓷ ꓐꓯˍ ꓟ ꓠꓬ ꓣꓳ ꓠꓬ ꓔꓶ ꓠꓬ ꓟꓽ ꓐꓯ ꓔ ꓥ꓿ ꓖ ꓧꓶ ꓣꓳ ꓠꓲ ꓬꓲ ꓪꓴꓸ ꓣꓳ ꓧꓶꓸ ꓕꓯ ꓣꓱꓽ ꓗꓪ ꓥꓳ ꓐꓯ ꓠꓬ ꓮ ꓡꓲ ꓥ ꓟꓲ ꓓꓵꓽ ꓙꓽˍ ꓥꓳ ꓐꓯ ꓠꓬ ꓞꓲ ꓐꓱ ꓕꓱ ꓟ ꓣꓱꓽ ꓬꓯꓼ ꓣꓱꓽ ꓗꓷˍ ꓐꓷ ꓐꓯ ꓕꓲ ꓓꓵꓽ ꓙꓽ ꓛꓲ ꓫꓵꓽ꓿ ꓮ ꓡꓲ ꓠꓬꓲ ꓞꓲ ꓐꓱ ꓕꓱ ꓟ ꓠꓽ ꓮ ꓘꓹ ꓣꓳ ꓚꓬ ꓐ ꓫꓬꓹ ꓧꓪ ꓤ ꓐꓴ ꓠꓬꓲ ꓠꓬꓲ ꓣꓳ ꓑꓳ ꓟ ꓗꓷ ꓢꓴ ꓟꓽ ꓙꓳ ꓠꓬ ꓥꓪ ꓟꓽ ꓐꓯ꓿ ꓣꓳ ꓮꓽ ꓙꓵ ꓢꓴ ꓢꓯꓼ ꓕꓳ ꓔꓬ ꓥꓳ ꓟꓽ ꓥ꓿ ꓣꓳ ꓪꓴ-ꓢ ꓠꓯꓸ ꓞꓲ ꓐꓱ ꓡꓲꓸ ꓖꓶˍ ꓕꓯ ꓮ ꓡꓲ ꓐꓰ ꓶꓼ ꓛꓳˍ ꓟ ꓠꓴ ꓚꓲ ꓛꓬ ꓥꓪ ꓚꓲ ꓛꓬ ꓟꓲ ꓖꓳ ꓡꓱ ꓚꓬ ꓪ ꓥ꓿ ꓖꓳ ꓠꓬꓲ ꓬꓴ-ꓔ ꓟꓵꓽ ꓗꓪ ꓟ ꓡꓳ ꓒꓱ ꓘꓹ ꓒꓱ ꓗꓪ ꓔꓬ ꓢꓴ ꓬꓲ-ꓢꓷ-ꓡꓰ ꓐꓴ ꓠꓬ ꓕꓱ ꓡꓱ ꓐꓯˍ ꓟ ꓙꓱꓽ ꓤ ꓐꓰ ꓮ ꓣꓳ ꓗꓪ ꓐꓰ ꓞꓲ ꓐꓱ ꓕꓲ ꓐꓱ ꓖꓼ ꓔꓯꓹ ꓡ ꓢꓲ ꓬꓲ ꓧꓳꓽ ꓧꓪꓽ ꓔꓯ ꓔꓲ ꓚꓰꓸ ꓔ ꓟ ꓞꓲ ꓫꓬꓹ ꓟ ꓞꓲ ꓐꓱ ꓕꓲ ꓐꓱ ꓕꓱ ꓟ ꓠꓬ ꓚꓳ ꓐꓳ ꓣꓳ ꓠꓬꓲ ꓕꓯ ꓠꓬ ꓢ ꓦ ꓗꓪ ꓐꓰ ꓫꓵꓽ ꓦ ꓗꓪ ꓛꓲ ꓮ ꓡꓲ ꓐꓯˍ ꓔꓯꓹ ꓒꓵꓽ ꓡ ꓡꓳ ꓕꓱ ꓡꓱ ꓐꓯˍ ꓟ ꓮ ꓠꓯ ꓪ ꓔꓲ ꓡꓰ ꓕꓵꓼ ꓪ ꓖꓶ ꓗꓷ ꓟ ꓐꓰ ꓕꓲ ꓡꓰ ꓕꓵꓼ ꓪ ꓓꓳ ꓡ ꓕꓯ ꓬꓲ ꓪꓽ ꓥ ꓟꓲ ꓠꓲꓹ ꓟ ꓗꓪ ꓞꓰꓹ ꓓꓴꓽ ꓙꓽ ꓢꓲ ꓠꓬꓲ ꓕꓱ ꓗꓪ ꓢ ꓦ ꓗꓪ ꓐꓰ ꓫꓵꓽ ꓦ ꓗꓪ ꓛꓲ ꓔꓯꓹ ꓒꓴ ꓡ ꓡꓳ꓿ ꓖꓳ ꓠꓬꓲ ꓬꓲ ꓪꓽ ꓡꓰ ꓞꓲ ꓐꓱ ꓔꓯꓹ ꓒꓵꓽ ꓡ ꓟ ꓮꓽ ꓙꓵ ꓔꓯ ꓒꓵꓽ ꓡ ꓟ ꓔꓯ ꓕꓱ ꓮꓽ ꓟꓬꓹ ꓟ ꓔꓯ ꓟꓳꓻ ꓡꓰ ꓕꓯ ꓪ ꓔꓲ ꓧꓶ ꓫꓵ ꓧꓶ ꓬꓯꓼ ꓠꓬ ꓡꓰ ꓐꓯ ꓬꓲ ꓪꓽ ꓔꓯ ꓶꓼ ꓥꓳꓽ ꓙꓱꓽ ꓖꓶ ꓪꓴ-ꓢ ꓔꓯ ꓫꓱꓸ ꓖꓶ ꓕꓱ ꓡꓱ ꓐꓯ꓿ ꓮ ꓝꓮꓲ ꓟꓽ ꓞꓲ ꓪ ꓔꓲ ꓠꓲ ꓮ ꓟꓶ ꓠꓬ ꓞꓲ ꓐꓱ ꓕꓱ ꓟ ꓬꓲ-ꓢꓷ-ꓡꓰ ꓐꓴ ꓘꓹ ꓒꓱ ꓥ ꓔ ꓑꓳꓸ ꓗꓪ ꓐꓰ ꓡꓳ ꓒꓱ ꓥ ꓔ ꓑꓳꓸ ꓗꓪ ꓐꓰ ꓔꓯꓹ ꓩꓴ ꓡ ꓟ ꓔꓯ ꓡꓯꓼ ꓫꓵ ꓕꓱ ꓡꓱ ꓔꓲ ꓠꓽ ꓠꓬꓲ ꓐꓷ꓿ ꓮ ꓠꓬꓲ ꓗꓪ ꓔꓲ ꓒ ꓢꓴ ꓣꓳ ꓵ ꓗꓷ ꓟ ꓗꓪ ꓕꓳ ꓕꓲ ꓑꓶ ꓗꓪ ꓠꓬ ꓜꓶꓻ ꓓꓴ ꓘꓶꓻ ꓐꓳ ꓦ꓾ ꓥꓪ ꓔꓯ ꓡꓳ ꓕꓲ ꓑꓶ ꓗꓪ ꓠꓬ ꓜꓶꓻ ꓓꓴ ꓧꓶ ꓐꓯ꓿ ꓔꓲ ꓦꓲ ꓢꓴ ꓔꓲ ꓒ ꓥ ꓬꓲ-ꓢ-ꓡꓲ-ꓬ ꓡꓰ ꓪ ꓔꓲ ꓔꓯ ꓑ ꓫꓬꓼ ꓐꓴ ꓔꓯ ꓪꓴ-ꓢ ꓡꓰ ꓶꓼ ꓛꓳ ꓫꓱꓹ ꓛꓳ ꓝꓲ ꓠꓬꓲ ꓥꓪ ꓠꓴꓽ ꓜꓽ ꓜꓰ ꓓꓴ ꓜꓰ ꓡꓰ ꓗꓪ ꓛꓲ ꓔꓯꓹ ꓖꓶ ꓡꓳ ꓕꓱ ꓡꓱ ꓐꓯ ꓖꓶ꓿ ꓖꓳ ꓠꓬꓲ ꓞꓲ ꓐꓱ ꓔꓯꓹ ꓡ ꓟ ꓥ ꓟꓲ ꓔꓲ ꓒ ꓐꓴ ꓟ ꓥ ꓡꓱ ꓬꓲ ꓕꓲ ꓪꓳꓼ ꓟ ꓔꓲ ꓒ ꓐꓴ ꓣꓱꓽ ꓥ ꓟꓲ ꓥ ꓟ ꓐꓰ ꓕꓲ ꓡꓰ ꓔꓲ ꓒ ꓐꓴ ꓠꓬ ꓡꓰ ꓐꓯ ꓜꓽ ꓡꓰ ꓜꓽ ꓖꓴ ꓟꓽ ꓓ ꓗꓪ ꓛꓲ ꓔꓯꓹ ꓖꓶ ꓡ ꓪ꓿ ꓪꓴ-ꓢ ꓡꓰ ꓑ ꓫꓬꓼ ꓐꓴ ꓔꓯ ꓡꓰ ꓐꓯ ꓶꓼ ꓛꓳ ꓫꓱꓹ ꓛꓳ ꓝꓲ ꓢꓲ ꓠꓬꓲ ꓕꓯ ꓥꓪ ꓠꓴꓽ ꓡꓰ ꓜꓽ ꓜꓰ ꓓꓳ ꓜꓰ ꓡꓰꓳ ꓕꓯ ꓐꓯ꓿ ꓠꓬꓲꓸ ꓠꓬꓲ ꓣꓳ ꓘꓴ ꓜꓲ ꓞꓳ ꓟꓲ ꓖꓳ ꓡꓱ ꓥꓳ ꓟꓽ ꓥ꓿ ꓞꓲ ꓐꓱ ꓗꓪ ꓐꓰ ꓢꓯꓼ ꓕꓴ ꓢꓲ ꓣꓳ ꓘꓴ ꓜꓲ ꓞꓳ ꓟꓸ ꓒ ꓐꓴ ꓔꓯ ꓦꓵˍ ꓟ ꓟꓸ ꓟ ꓐꓴ ꓔꓯ ꓦꓵˍ ꓟ ꓥꓪ ꓠꓽ ꓙꓲꓽ ꓔꓯ ꓥꓳ ꓟꓽ ꓥ꓿ ꓕꓱ ꓡꓱ ꓣꓳ ꓘꓴ ꓜꓲ ꓞꓳ ꓗꓪ ꓞꓲ ꓐꓱ ꓗꓪ ꓐꓰ ꓟꓸ ꓒ ꓐꓴ ꓔꓲ ꓦꓲ ꓔꓯ ꓣꓳ ꓔꓲ ꓔꓲ ꓕꓱ ꓡꓱ ꓦꓵꓻ ꓟ ꓮꓽ ꓙꓵ ꓠꓬ ꓪꓴ-ꓢ ꓠꓯꓸ ꓞꓲ ꓐꓱ ꓡꓲꓸ ꓖꓶˍ ꓟ ꓗꓪ ꓐꓰ ꓪꓴ-ꓢ ꓡꓰ ꓣꓳ ꓔꓯ ꓶꓼ ꓛꓳ ꓫꓱꓹ ꓛꓳ ꓝꓲˍ ꓟ ꓑꓶꓸ ꓓꓴ ꓠꓬꓲ ꓟꓬꓱꓽ ꓓꓽ ꓟ ꓕꓱ ꓡꓱ ꓬꓰ ꓪ ꓡꓰˍ ꓟ ꓥ꓿ ꓕꓱ ꓡꓱ ꓓꓴꓽ ꓙꓽ ꓓꓴ ꓕꓲ ꓙꓳˍ ꓥ꓿ ꓝꓮꓲ ꓟꓽ ꓞꓲ ꓠꓬꓲꓽ ꓚ ꓟꓲ ꓕꓳ 31 ꓕꓱ 20 ꓝꓲꓸ ꓐꓰ 21 ꓝꓲꓸ ꓗꓪ ꓠꓬ ꓔꓱ ꓪ ꓥ ꓟꓲ ꓪ ꓔꓲ ꓧꓶ ꓫꓵ ꓘꓶꓻ ꓬꓯꓼ ꓓꓰ ꓥꓳ꓿ ꓬꓲ ꓧꓪꓽ ꓟꓲꓽ ꓙꓬ ꓗꓪ ꓕꓱ ꓡꓱ ꓐꓯˍ꓿ ꓬꓲ ꓧꓪꓽ ꓟꓲꓽ ꓙꓬ ꓗꓪ ꓬꓲ ꓠꓬ ꓕꓱ ꓙꓲˍ ꓟ ꓐꓰ ꓦ ꓡꓱ ꓐꓳˍ ꓟ ꓐꓰ ꓔꓱꓹˍ ꓟ꓾ ꓙꓲˍ ꓟ ꓐꓰ ꓦ ꓡꓱ ꓐꓳˍ ꓟ ꓐꓰ ꓔꓱꓹˍ ꓟ ꓥ ꓢꓲ ꓬꓴ-ꓔ ꓕꓲ ꓟꓳꓼ ꓡꓱꓸꓼ ꓗꓪ ꓬꓲ ꓖꓳ ꓡꓱ ꓬꓰˍ ꓡꓳ꓿ ꓝꓮꓲ ꓟꓽ ꓞꓲ ꓬꓲ ꓠꓬ ꓬꓲ ꓧꓪꓽ ꓧꓪꓽ ꓦꓲ ꓗꓪ ꓟ ꓟꓬꓱꓽ ꓐꓱ ꓶ꓾ ꓬꓲ ꓧꓪꓽ ꓦꓲ ꓗꓪ ꓣꓱꓽ ꓠꓹ ꓟ ꓬꓲ ꓫꓵꓽ ꓬꓲ ꓙꓰ ꓟꓬꓱꓽ ꓗꓪ ꓥ ꓟꓲ ꓠꓲꓹ ꓡꓱꓸ ꓡꓱ ꓐꓰ ꓢꓯꓸ ꓕꓴ ꓢꓴ ꓥ ꓡꓳ꓿ ꓕꓱ ꓕꓲ ꓐꓳ ꓦ ꓬꓲ ꓧꓪꓽ ꓪꓴ-ꓢ ꓦꓲ ꓗꓪ ꓟꓬꓱꓽ ꓮꓽ ꓙꓵ ꓐꓱ ꓶ ꓥ ꓟꓲ ꓮ ꓡꓲ ꓐꓯ ꓢꓯꓸ ꓕꓴˍ ꓡꓳ꓿ ꓝꓮꓲ ꓟꓽ ꓞꓲ ꓟꓬꓱꓽ ꓐꓱ ꓶ ꓢꓯꓼ ꓕꓴˍ ꓟ ꓡꓰ ꓟꓽ ꓞꓲ ꓪꓴ-ꓢ ꓕꓵꓼ ꓪ ꓔꓯ ꓟꓲ ꓛꓳ ꓢꓴ ꓥ ꓪ ꓕꓱ ꓡꓱ ꓐꓯˍ꓿ ꓝꓮꓲ ꓟꓽ ꓞꓲ ꓪꓴ-ꓢ ꓔꓯ ꓧꓪ ꓓꓰꓽˍ ꓟ ꓗꓪ ꓥ ꓟꓲ ꓠꓲꓹ ꓡꓱꓸ ꓡꓱ ꓐꓰ ꓬꓰˍ ꓟ ꓑꓶꓸ ꓓꓴ ꓠꓬꓲ ꓕꓲ ꓗꓴꓷꓼ ꓡꓱꓸꓼ ꓶꓼ ꓛꓳ ꓫꓱꓹ ꓛꓳˍ ꓥ ꓕꓱ ꓡꓱ ꓐꓯˍ꓿ ꓕꓲ ꓗꓴꓷꓼ ꓡꓱꓸꓼ ꓶꓼ ꓛꓳ ꓫꓱꓹ ꓛꓳˍ ꓡꓳ ꓕꓱ ꓡꓱ ꓐꓯˍ꓿ ꓖꓳ ꓡꓱ ꓥꓪ ꓠꓬꓲꓸ ꓠꓬꓲ ꓣꓳ ꓦꓬꓼ ꓠꓬꓲ ꓗꓪ ꓖꓶ ꓣꓳ ꓓꓴꓽ ꓙꓽ ꓠꓬꓲˍ ꓕꓯ ꓠꓬꓲꓸ ꓠꓬꓲ ꓪꓴ-ꓢ ꓟꓬꓱꓽ ꓣꓳ ꓔꓯ ꓬꓯꓼ ꓡ ꓕꓯ ꓥ ꓠꓬ ꓪꓴ-ꓢ ꓟꓬꓱꓽ ꓬꓰˍ ꓟ ꓗꓪ ꓠꓴ ꓠꓲꓹ ꓡꓱꓸ ꓡꓱ ꓢꓯꓼ ꓕꓴˍ ꓥꓳ ꓐꓯ ꓠꓬ ꓠꓴ ꓔꓯ ꓥꓪ ꓔꓯ ꓶꓼ ꓛꓳ ꓫꓱꓹ ꓛꓳ ꓝꓲˍ ꓥꓳ꓿ ꓶꓼ ꓛꓳ ꓫꓱꓹ ꓛꓳˍ ꓟ ꓣꓳ ꓟꓶˍ ꓥꓳ꓿ ꓙꓳ ꓤ ꓡ ꓟ ꓣꓳ ꓘꓳ ꓣꓳ ꓟꓶˍ ꓥꓳ꓿ ꓖꓳ ꓟ ꓑꓳꓸ ꓠꓴ ꓠꓬꓲꓸ ꓠꓬꓲ ꓣꓳ ꓪꓴ-ꓢ ꓐꓱ ꓶ ꓥ ꓠꓬ ꓪꓴ-ꓢ ꓟꓬꓱꓽ ꓗꓪ ꓪꓴ-ꓢ ꓦꓲ ꓗꓪ ꓥ ꓟꓲ ꓢꓯꓼ ꓕꓴ ꓠꓹ ꓟ ꓝꓮꓲ ꓟꓽ ꓞꓲ ꓬꓲ ꓕꓵꓼ ꓪ ꓔꓯ ꓛꓳˍ ꓟ ꓝꓮꓲ ꓟꓽ ꓞꓲ ꓬꓲ ꓔꓯ ꓧꓪ ꓓꓰꓽˍ ꓟ ꓗꓪ ꓠꓲꓹ ꓡꓱꓸ ꓡꓱ ꓢꓯꓼ ꓕꓴˍ ꓥꓳ ꓐꓯ ꓠꓬ ꓶꓼ ꓛꓳ ꓫꓱꓹ ꓛꓳ ꓢꓴ ꓒꓬꓱꓼ ꓡ ꓥꓳ꓿ ꓶꓼ ꓛꓳ ꓫꓱꓹ ꓛꓳˍ ꓥꓳ ꓐꓯ ꓓꓴ ꓟ ꓖꓳ ꓟ ꓑꓳꓸ ꓠꓴ ꓠꓬꓲ ꓠꓹ ꓟ ꓕꓲ ꓕꓲ ꓘꓶꓽ ꓗꓪ ꓞꓲ ꓐꓱ ꓕꓱ ꓟ ꓠꓬ ꓮꓽ ꓘꓶꓸ ꓣꓳ ꓚꓲˍ ꓟ ꓥ ꓡꓳ ꓐꓰ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓠꓬꓲ ꓘꓶꓻ ꓕꓲ ꓘꓶꓽ ꓗꓪ ꓶꓼ ꓛꓳ ꓫꓱꓹ ꓛꓳ ꓢꓲ ꓠꓬꓲ ꓙꓳ ꓡ ꓠꓲꓹ ꓫꓵ ꓢꓴ ꓠꓬ ꓠꓬꓲ ꓫꓵ ꓕꓲ ꓫꓵ ꓗꓪ ꓠꓬ ꓢꓴ ꓔꓯ ꓬꓲꓻ ꓙꓬ ꓠ ꓗꓹ ꓡꓳ꓿ ꓙꓲ ꓗ ꓐꓯ ꓟꓸ ꓕꓳ 15 ꓕꓱ 10 ꓝꓲꓸ ꓗꓪ ꓡꓰ ꓐꓯ꓾ ꓬꓲ ꓪꓽ ꓔꓯ ꓠꓲꓹ ꓒꓴ ꓒꓴ ꓓꓰꓽ ꓖꓶˍ ꓠꓬ ꓬꓲ ꓧꓪ ꓡꓰ ꓠꓴ ꓪꓽ ꓬꓰˍ ꓟ ꓮꓽ ꓙꓵ ꓗꓪ ꓶꓼ ꓛꓳ ꓫꓱꓹ ꓛꓳ ꓝꓲˍ ꓥꓳ꓿ ꓮ ꓠꓯ ꓠꓲꓹ ꓘꓪ ꓫꓸ ꓥ꓾ ꓫꓬꓹ ꓧꓪ ꓤ ꓐꓴ ꓠꓬꓲꓸ ꓠꓬꓲ ꓣꓳ ꓕꓲ ꓧꓪꓹ ꓕꓲ ꓧꓪꓹ ꓕꓱ ꓡꓱ ꓗꓷ ꓡꓰ ꓥꓪ ꓚꓲ ꓛꓬ ꓗꓷ ꓕꓲ ꓧꓪꓹ ꓧꓪ ꓕꓱ ꓡꓱ ꓗꓷ ꓡꓰ ꓔꓯ ꓦꓲ ꓢꓴ ꓗꓪ ꓐꓰ ꓢꓴ ꓔꓯ ꓕꓲ ꓧꓪꓹ ꓧꓪ ꓬꓲꓻ ꓙꓬ ꓩꓴ ꓕꓯ ꓮ ꓔꓲꓸ ꓐꓶꓽ ꓓꓶꓽ ꓐꓶꓽ ꓓꓶꓽ ꓐꓯ ꓩꓴ ꓫꓵꓽ ꓙꓳˍ꓿ ꓮ ꓐꓳ ꓪꓴꓸ ꓠꓬ ꓔꓲ ꓮ ꓔꓲꓸ ꓤ ꓔꓲ ꓢꓯꓸ ꓕꓳ ꓮ ꓠꓽ ꓟꓽ ꓥ ꓐ ꓟ ꓠꓴ ꓢꓴ ꓔꓯ ꓠꓲꓹ ꓡꓳ ꓡꓳ ꓓꓰꓽ ꓖꓶ ꓠꓲꓹ ꓒꓴ ꓒꓴ ꓑꓬꓱꓽ ꓑꓬꓱꓽ ꓠꓬꓲ ꓗꓹ ꓛꓲ ꓛꓲ ꓠꓬꓲ ꓓꓰꓽ ꓖꓶˍ ꓥꓳ ꓐꓯ ꓠꓬ ꓠꓴ ꓬꓰˍ ꓟ ꓮꓽ ꓚꓵ ꓗꓪ ꓡꓰ ꓐꓯ ꓶꓼ ꓛꓳ ꓫꓱ ꓛꓳ ꓝꓲˍ ꓥꓳ ꓕꓱ ꓡꓱ ꓐꓱ ꓫꓬꓼ ꓐꓴ꓿ ꓖꓳ ꓠꓬꓲ ꓣꓳ ꓕꓲ ꓧꓪꓹ ꓧꓪ ꓮ ꓐꓶ ꓕꓲ ꓟꓬ ꓔꓯ ꓮ ꓔꓲ ꓠꓬꓽ ꓜꓲ ꓛꓳ ꓔꓷꓹ ꓧꓶꓸ ꓕꓲ ꓓꓴꓽ ꓙꓽ ꓗꓷ ꓫꓵꓽ ꓡꓰ ꓙꓳˍ ꓟ ꓥ꓿ ꓖꓳ ꓟ ꓖꓶ ꓟꓽ ꓥ ꓦꓰꓽ ꓐꓷ꓿ ꓮ ꓡꓲ ꓠꓬꓲ ꓠꓲꓹ ꓒꓴ ꓒꓴ ꓢꓴ ꓔꓯ ꓓꓰꓽ ꓖꓶˍ ꓟ ꓢꓴ ꓔꓯ ꓬꓲꓻ ꓙˍ ꓟ ꓕꓱ ꓟ ꓗꓪ ꓥ ꓟꓲ ꓣꓳ ꓠꓲꓹ ꓟ ꓗꓪ ꓐꓰ ꓥꓳ ꓠꓲꓹ ꓒꓴ ꓒꓴ ꓬꓲꓻ ꓙ ꓗꓷ ꓕꓯ ꓠꓴ ꓮꓸ ꓫꓵ ꓬꓰˍ ꓐꓰ ꓪꓴ-ꓢ ꓡꓰ ꓠꓴ ꓔꓯ ꓥꓪ ꓔꓯ ꓶꓼ ꓛꓳ ꓫꓱꓹ ꓛꓳ ꓝꓲˍ ꓥꓳ ꓙꓳ꓿ ꓝꓮꓲ ꓟꓽ ꓞꓲ ꓕꓲ ꓪꓽ ꓥꓳ ꓙꓲ ꓓꓳ 11 ꓕꓱ 25 ꓝꓲꓸ ꓗꓪ ꓠꓬ ꓠꓲꓹ ꓡꓳ ꓡꓳ ꓡꓰ ꓢꓴ ꓔꓯ ꓖꓶ ꓢꓴ ꓠꓬ ꓐꓳ ꓡ ꓥꓳ꓿ ꓮ ꓠꓯ ꓠꓲꓹ ꓡꓳ ꓡꓳ ꓡꓰ ꓢꓴ ꓔꓯ ꓬꓲꓻ ꓙ ꓢꓴ ꓠꓬ ꓬꓲꓻ ꓙ ꓢꓴˍ ꓟꓲ ꓬꓲ ꓧꓪꓽ ꓪꓴ-ꓢ ꓡꓰ ꓬꓲꓻ ꓙ ꓡ ꓟ ꓟꓶˍ ꓥꓳ ꓙꓳ꓿ ꓕꓯ ꓢꓴ ꓔꓯ ꓠꓲꓹ ꓡꓳ ꓡꓳ ꓡꓰ ꓥ ꓠꓲꓹ ꓡꓳ ꓡꓳ ꓡꓰ ꓢꓴ ꓔꓯ ꓖꓶ ꓢꓴ ꓕꓲ ꓠꓬ ꓫꓸ ꓡꓰ ꓪꓴ ꓐꓲ ꓫꓵꓽ ꓟꓽ ꓙꓳ ꓐ ꓢꓯꓹ ꓕꓳ ꓐ ꓐꓯ ꓔꓯ ꓠꓬ ꓟꓽ ꓥ꓿ ꓢꓴ ꓔꓯ ꓠꓲꓹ ꓡꓳ ꓡꓳ ꓓꓰꓽ ꓖꓶ ꓢꓴ ꓠꓬ ꓐꓳ ꓡ ꓥꓳ꓿ ꓐꓳ ꓡ ꓢꓴ ꓠꓬ ꓙꓳ ꓡ ꓟꓽ ꓙꓳ ꓡ꓿ ꓙꓳ ꓡ ꓡꓳ꓿ ꓙꓳ ꓡ ꓠꓬ ꓐꓳ ꓡ ꓥꓳ꓿ ꓐꓳ ꓡ ꓠꓬ ꓢꓴ ꓔꓯ ꓥ ꓟꓲ ꓖꓶ ꓓꓴ ꓙꓳˍ ꓥꓳ꓿ ꓢꓲ ꓐꓱ ꓥ ꓟꓲ ꓡꓲ ꓖꓶ ꓓꓴ ꓙꓳˍ ꓥꓳ ꓐꓯ ꓓꓳ ꓟ꓿ ꓮ ꓡꓲ ꓠꓬꓲ ꓢꓴ ꓔꓯ ꓠꓲꓹ ꓡꓳ ꓡꓳ ꓬꓲꓻ ꓙˍ ꓟ ꓢꓴ ꓔꓯ ꓬꓲꓻ ꓙˍ ꓟ ꓕꓲ ꓫꓵꓽ ꓡꓰ ꓕꓲ ꓫꓵꓽ ꓠꓬ ꓒꓲꓼ ꓓꓴ ꓟꓽ ꓥ ꓐꓴ ꓫꓬꓹ ꓧꓪ ꓤ ꓐꓴ꓿ ꓣꓳ ꓝꓮꓲ ꓕꓲ ꓧꓪꓹ ꓣꓳ ꓔꓯ ꓥ ꓟꓲ ꓮ ꓡꓲ ꓐꓯ ꓶꓼ ꓛꓳ ꓫꓱꓹ ꓛꓳ ꓡ ꓝꓲˍ ꓐꓷ꓿ ꓝꓮꓲ ꓕꓲ ꓧꓪꓹ ꓣꓳ ꓔꓯ ꓥ ꓟꓲ ꓙꓳ ꓡ ꓝꓲˍ ꓐꓷ꓿ ꓥ ꓠꓬ ꓢꓴ ꓔꓯ ꓕꓲ ꓔꓴ ꓬꓲꓻ ꓙ ꓥꓳ ꓐꓯ ꓠꓬ ꓢ ꓔꓴ ꓪꓳꓸ ꓫꓵꓽ ꓡꓰ ꓙꓳˍ ꓥ ꓫꓬꓹ ꓧꓪ ꓤ ꓐꓴ꓿ ꓠꓴ ꓪꓽ ꓖꓶ ꓔꓳꓹ ꓜꓳꓽˍ ꓟꓽ ꓢꓷꓸ ꓟꓽ ꓥ꓿ ꓝꓮꓲ ꓥꓳ ꓙꓲ ꓓꓳ 19 ꓕꓲ 17 ꓝꓲꓸ ꓗꓪ ꓠꓬ ꓞꓳ ꓫꓸ ꓔꓯ ꓫꓱꓸ ꓤ ꓢꓴ ꓠꓬ ꓬꓲ ꓧꓪ ꓪꓴ-ꓢ ꓔꓯ ꓛꓲ ꓖꓶˍ ꓟ ꓥ ꓠꓬꓲ ꓬꓲ-ꓡꓲ-ꓬ ꓡꓰ ꓐꓯ ꓚꓱꓹ ꓖꓶ ꓡ ꓥꓳ꓿ ꓮ ꓠꓯ ꓫꓸ ꓢꓴ ꓟꓶ ꓢꓴ ꓔꓯ ꓮꓸ ꓫꓵ ꓡꓰ ꓟꓽ ꓙꓳ ꓜꓽ ꓓꓴ ꓟꓽ ꓙꓳ ꓢꓴ ꓔꓯ ꓡꓲ ꓖꓶ ꓓꓴ ꓥ ꓣꓳ ꓔꓯ ꓝꓱꓹ ꓖꓶ ꓡ ꓓꓴ ꓔꓯ ꓧꓪꓹ ꓣꓳ ꓔꓯ ꓚꓱꓹ ꓡ ꓓꓴ ꓟꓽ ꓙꓳ ꓢꓴ ꓔꓯ ꓬꓰ ꓙ ꓟ ꓮꓽ ꓙꓵ ꓠꓬ ꓣꓳ ꓐꓹ ꓐ ꓪꓴ-ꓢ ꓔꓯ ꓛꓲ ꓖꓶ ꓥꓪ ꓖꓶ ꓔ ꓟ ꓥ꓿ ꓮ ꓡꓲ ꓫꓬꓹ ꓧꓪ ꓤ ꓐꓴ ꓟꓲ ꓠꓯ ꓗꓪ ꓠꓴ ꓢꓴ ꓔꓯ ꓛꓲ ꓖꓶ ꓔꓯ ꓢꓴ ꓠꓲ ꓔꓯ ꓡꓲ ꓖꓶ ꓡ ꓟꓽ ꓡꓲ ꓖꓶ ꓡ꓾ ꓡꓲ ꓖꓶ ꓡ ꓡꓳ ꓥ꓿ ꓔꓯ ꓧꓪꓹ ꓧꓪꓹ ꓣꓳ ꓡꓰ ꓢꓴ ꓔꓯ ꓛꓲ ꓖꓶˍ ꓟ ꓟꓲ ꓡꓰ ꓟꓲ ꓡꓰ ꓬꓰ ꓗꓷ ꓓꓽ ꓢꓲ ꓠꓬꓲ ꓮꓳ ꓚꓳ ꓒꓬꓱ ꓠꓴ ꓔꓯ ꓥꓪ ꓛꓲ ꓔ ꓟ ꓠꓴ ꓔꓯ ꓡꓲ ꓖꓶˍ ꓠꓯ ꓐꓯ ꓢꓲ ꓣꓳ ꓔꓯ ꓧꓪꓹ ꓡꓰ ꓗꓷ ꓡꓰ ꓪ꓿ ꓮ ꓘꓶꓸ ꓣꓱꓽ ꓬꓰˍ ꓟ ꓗꓪ ꓬꓲ ꓔꓯ ꓧꓪꓹ ꓡꓲ ꓖꓶ ꓡ ꓢꓴ ꓔꓯ ꓡꓰ ꓗꓷ ꓡꓰ ꓪ꓿ ꓫꓸ ꓟꓳ ꓟ ꓐꓯ ꓠꓽ ꓡꓰ ꓗꓷ ꓬꓰ ꓖꓳ ꓡꓱ ꓠꓬꓲ ꓢꓴ ꓔꓯ ꓠꓲꓹ ꓡꓳ ꓡꓳ ꓬꓰ ꓙ ꓟ ꓮꓽ ꓙꓵ ꓠꓬ ꓣꓳ ꓐꓳ ꓡ ꓚꓱꓹ ꓶ ꓛꓳ ꓚꓱꓹ ꓥꓳ꓿ ꓢꓴ ꓔꓯ ꓬꓰ ꓙ ꓥꓳ ꓐꓯ ꓠꓬ ꓣꓳ ꓔꓯ ꓖꓶ ꓬꓰ ꓙ ꓡ ꓓꓴ ꓚꓱꓹ ꓥ ꓐꓷ꓿ ꓝꓮꓲ ꓟꓽ ꓞꓲ ꓢꓴ ꓫꓸ ꓔꓯ ꓬꓰ ꓙ ꓟ ꓠꓬ ꓪꓴ-ꓢ ꓔꓯ ꓛꓲ ꓖꓶˍ ꓟ ꓥ ꓢꓲ ꓪꓴ-ꓢ ꓠꓲ ꓥ ꓟꓲ ꓣꓳ ꓔꓯ ꓚꓱꓹ ꓖꓶ ꓡ ꓥꓳ꓿ ꓕꓲ ꓣꓳ ꓡꓰ ꓕꓲ ꓣꓳ ꓔꓯ ꓚꓱꓹ ꓖꓶ ꓡ ꓥꓳ꓿ ꓝꓮꓲ ꓥꓳ ꓙꓲ ꓓꓴ 28 ꓕꓱ 27 ꓝꓲ ꓗꓪ ꓠꓬ ꓞꓳ ꓫꓸ ꓔꓯ ꓐꓱ ꓖꓶ ꓢꓴ ꓠꓬ ꓣꓱꓽ ꓟꓽ ꓡꓳꓼ ꓟꓽ ꓗꓷ ꓡꓰ꓿ ꓬꓲ ꓪꓽ ꓔꓯ ꓟꓳꓻ ꓟꓽ ꓟꓵ ꓢꓴ ꓠꓽ ꓙꓱꓽ ꓘꓶꓽ ꓶꓻ ꓡꓰˍ ꓥꓳ꓿ ꓕꓲ ꓧꓪꓹ ꓕꓲ ꓧꓪꓹ ꓣꓳ ꓟꓲ ꓠꓯ ꓡ ꓞꓳ ꓠꓬ ꓗꓷ ꓡꓰ ꓗꓪ ꓥ꓿ ꓠꓬꓲ ꓢ ꓡꓰ ꓧꓪꓹ ꓛꓲ ꓣꓳ ꓔꓯ ꓓꓰꓽ ꓡ ꓕꓯ ꓣꓳ ꓮ ꓡꓲ ꓗꓷ ꓡꓰ ꓮ ꓔꓲ ꓠꓬꓲ ꓐꓴ ꓐꓴ ꓗꓷ ꓡꓰ ꓪꓰ ꓫꓵ ꓫꓵ ꓖꓶ ꓙꓳ ꓗꓪ ꓮ ꓡꓲ ꓠꓬꓲ ꓔꓲ ꓗꓪ ꓞꓳ ꓫꓸ ꓔꓯ ꓐꓱ ꓖꓶ ꓢꓴ ꓥꓳ꓾ ꓜꓽ ꓓꓴ ꓟꓽ ꓙꓳ ꓢꓴ ꓔꓯ ꓐꓱ ꓖꓶ ꓢꓴ꓾ ꓫꓸ ꓤ ꓟꓶ ꓤ ꓢꓴ ꓔꓯ ꓐꓱ ꓖꓶ ꓢꓴ꓾ ꓥ ꓠꓬ ꓜꓽ ꓛꓲ ꓟꓶ ꓛꓲ ꓔꓯ ꓐꓱ ꓖꓶ ꓢꓴ꓾ ꓖꓳ ꓕꓲ ꓣꓳ ꓠꓬ ꓡꓰ ꓐꓯ ꓣꓱꓽ ꓟꓽ ꓡꓳꓼ ꓟꓽ ꓗꓷ ꓡꓰ ꓐꓯˍ ꓟ꓿ ꓮ ꓠꓯ ꓫꓬꓹ ꓧꓪ ꓤ ꓐꓴ ꓠꓬꓲꓸ ꓠꓬꓲ ꓓꓵꓽ ꓙ ꓠꓬꓲ ꓠꓴ ꓠꓴ ꓥꓪ ꓠꓬꓲꓸ ꓠꓬꓲ ꓗꓪ ꓛꓲ ꓣꓳ ꓣꓱꓽ ꓔꓬ ꓟ ꓠꓬ ꓮ ꓟ ꓡꓰ ꓣꓳ ꓔꓯ ꓶꓼ ꓛꓳ ꓝꓲˍ꓿ ꓣꓳ ꓐꓹ ꓐ ꓪꓴ-ꓢ ꓡꓰ ꓣꓳ ꓔꓯ ꓶꓼ ꓛꓳ ꓝꓲˍ꓿ ꓣꓳ ꓕꓲ ꓜꓴ ꓟ ꓥ ꓟꓲ ꓶꓼ ꓛꓳ ꓫꓱꓹ ꓛꓳ ꓠꓹ ꓟ ꓬꓲ ꓚꓱꓹ ꓫꓬꓹ ꓔꓬ ꓟꓽ ꓫꓬꓹ ꓔꓬ꓾ ꓫꓬꓹ ꓔꓬ ꓥ꓿ ꓫꓬꓹ ꓧꓪ ꓤ ꓐꓴ ꓮ ꓕꓯ ꓕꓲ ꓠꓬꓲ ꓕꓲ ꓠꓬꓲ ꓣꓳ ꓫꓬꓹ ꓔꓬ ꓥ꓿ ꓦ ꓐ ꓞꓰꓹ ꓕꓯ ꓫꓬꓹ ꓔꓬ ꓥ꓿ ꓫꓬꓹ ꓧꓪ ꓤ ꓐꓴ ꓓꓵꓽ ꓙ ꓞꓲꓹ ꓟꓽ ꓛꓲ ꓫꓸ ꓟꓽ ꓛꓲ ꓢꓯꓼ ꓖꓶ ꓡꓯꓽ ꓘꓳ ꓠꓲꓹ ꓫꓵˍ ꓥꓳ꓿ ꓮ ꓡꓲ ꓠꓬꓲ ꓣꓳ ꓡꓯꓼ ꓫꓵ ꓫꓬꓹ ꓬꓲ ꓚꓱꓹ ꓥ ꓟꓲ ꓣꓳ ꓡꓯꓼ ꓫꓵ ꓫꓬꓹ ꓔꓬ ꓟ ꓐꓴ ꓓꓴ ꓠꓬꓲꓸ ꓠꓬꓲ ꓗꓪ ꓛꓲ ꓕꓱ ꓡꓱ ꓟꓽ ꓐꓲ ꓟꓽ ꓙ ꓢꓯꓸ ꓔꓬ ꓪ ꓢꓲ ꓜꓽ ꓪ ꓓꓳ ꓪ ꓟ ꓥ꓿ ꓫꓬꓹ ꓧꓪ ꓤ ꓐꓴ ꓪꓴ-ꓢ ꓔꓯ ꓐꓳ ꓟꓳ ꓶ ꓐꓳ ꓟꓳ ꓐꓯ ꓖꓴ ꓟꓽ ꓓ꓿ ꓶꓼ ꓛꓳ ꓫꓱꓹ ꓛꓳˍ ꓟ ꓬꓲ ꓧꓪꓹ ꓔꓯ ꓥ ꓟꓲ ꓐꓯ ꓖꓴ ꓟꓽ ꓓ꓿ ꓟꓸ ꓒ ꓢ-ꓟꓴ ꓬꓲ ꓥ ꓟꓲ ꓔꓯ ꓗꓪ ꓘꓶꓸ ꓢꓷꓸ ꓙ ꓟꓳ ꓙ ꓥ꓿ ꓥ ꓠꓴ ꓕꓲ ꓦꓲ ꓟ ꓟꓲꓸ ꓟꓬ ꓔꓶꓽ ꓔꓲ ꓗꓷ ꓣꓱ ꓫꓵꓽ ꓮꓽ ꓠꓽ ꓪ ꓗꓪ ꓚꓳ ꓡꓰ ꓪꓴꓸ ꓠꓬ ꓛꓲ ꓔꓲ ꓡ ꓢꓲ ꓠꓬꓲ ꓥꓳ ꓢꓯꓼ ꓣꓳ ꓪ ꓐꓰ ꓫꓵꓽ ꓠꓴ ꓟꓽ ꓐꓯ ꓙꓽ ꓠꓬ ꓐꓯ ꓙꓽ ꓠꓬ ꓗꓷ ꓫꓸ ꓟꓳ ꓪ꓿ ꓖꓳ ꓠꓬꓲ ꓪꓴ-ꓢ ꓠꓬ ꓣꓳ ꓔꓯ ꓮ ꓕꓯˍ ꓟꓲ ꓡꓳꓸ ꓟꓳ ꓔꓬ꓿ ꓣꓳ ꓣꓱꓽ ꓬꓯꓼ ꓟ ꓙꓲꓽ ꓥ ꓟꓲ ꓬꓲ ꓢꓷꓸ ꓟꓽ ꓢꓷꓸ ꓢꓷꓸˍ ꓡꓳ꓿ ꓣꓳ ꓮ ꓡꓲ ꓐꓰ ꓢꓯꓼ ꓕꓴ ꓔ ꓟ ꓡꓰ ꓬꓲ ꓢꓷꓸ ꓟꓽ ꓢꓷꓸ ꓢꓷꓸˍ ꓡꓳ꓿ ꓫꓬꓹ ꓧꓪ ꓤ ꓐꓴ ꓮ ꓡꓲ ꓠꓬꓲ ꓠꓴ ꓞꓳ ꓫꓸ ꓔꓯ ꓬꓲꓼ ꓙ ꓟ ꓛꓳꓽ ꓒꓯꓹ ꓛꓳꓽ ꓔꓯ ꓬꓲꓼ ꓙ ꓗꓷ ꓟ ꓡ ꓞꓳ ꓟꓽ ꓟꓳꓻ ꓐꓯˍ ꓟꓲ ꓮꓽ ꓟ ꓟꓳꓻ ꓐꓯ ꓪꓴ-ꓢ ꓟꓳꓻ ꓫꓵꓽ꓿ ꓮ ꓠꓬꓲ ꓪꓴ-ꓢ ꓠꓲ ꓠꓴ ꓔꓯ ꓶꓼ ꓛꓳ ꓝꓲˍ ꓠꓯ ꓟꓽ ꓥ꓾ ꓥꓪ ꓔꓯ ꓶꓼ ꓛꓳ ꓝꓲˍ ꓠꓯ ꓥꓳ꓿ ꓠꓬꓲꓸ ꓠꓬꓲ ꓗꓪ ꓛꓲ ꓣꓳ ꓟꓲ ꓠꓯ ꓡ ꓞꓳ ꓠꓬ ꓘꓶꓸ ꓓꓵꓽ ꓙ ꓮ ꓠꓯ ꓔꓲ ꓦ ꓟ ꓟꓽ ꓡꓳꓼ ꓡ ꓡꓰ ꓟꓽ ꓢꓷꓸ ꓟ ꓓꓵꓽ ꓙꓽ ꓫꓵꓽ ꓓꓵꓽ ꓡꓰ ꓓꓵꓽ ꓙꓽ ꓢꓲꓽ ꓟꓽ ꓥ꓿ ꓖꓳ ꓡꓱ ꓥ ꓟꓲ ꓖꓳ ꓕꓲ ꓦ ꓟ ꓡꓰ ꓗꓷ ꓡꓰ ꓪ꓿ ꓗꓳ ꓙꓰ ꓪ꓾ ꓮ ꓕꓽ ꓗꓳ ꓙꓰ ꓡꓰ ꓟꓽ ꓢꓲ ꓗꓳ ꓙꓰ ꓪ꓿ ꓮꓸ ꓫꓵ ꓗꓪ ꓟꓽ ꓡꓳꓼ ꓟꓽ ꓗꓷ ꓡꓰ ꓟꓽ ꓥ꓿ ꓟꓳꓻ ꓓꓴ ꓢꓯꓼ ꓣꓳ ꓜꓶꓽ ꓔꓬ ꓟ ꓡꓰ ꓠꓴ ꓟꓳꓻ ꓓꓴ ꓢꓯꓼ ꓟ ꓟꓳꓻ ꓓꓴ ꓢꓯꓼ ꓣꓳ ꓜꓶꓽ ꓔꓬ ꓟ ꓧꓪꓽ ꓞꓶꓻ ꓟꓽ ꓗꓷ ꓗꓷ ꓛꓬꓻ ꓪꓴꓸ ꓫꓵꓽ ꓠꓴ ꓮ ꓠꓬꓲ ꓧꓶꓸ ꓗꓷ ꓡꓰ ꓪ꓿ ꓟꓽ ꓗꓷ ꓡꓰ ꓟ ꓟꓽ ꓗꓷ ꓡꓰ ꓟ ꓮ ꓡ ꓖꓴ ꓬꓰ ꓕꓽ ꓗꓪ ꓔꓷꓹ ꓬꓰ ꓐ ꓠꓴ ꓟ ꓗꓪ ꓔꓷꓹ ꓬꓰ ꓥ꓿ ꓗꓷ ꓓꓴ ꓙꓳ ꓟꓽ ꓙꓳ꓿ ꓙꓳ ꓡꓳ꓿ ꓪꓴ-ꓢ ꓡꓰ ꓣꓳ ꓔꓯ ꓶꓼ ꓛꓳ ꓝꓲˍ ꓥ꓿ ꓮ ꓡꓲ ꓠꓬ ꓟꓴꓽ ꓖꓪ ꓕꓳ 41 ꓕꓱ 1 ꓝꓲꓸ ꓗꓪ ꓥ ꓟꓲ ꓕꓱ ꓡꓱ ꓐꓯ꓾ ꓞꓳ ꓫꓸ ꓔꓯ ꓫꓱꓸ ꓤ ꓢꓴ ꓠꓬ ꓶꓼ ꓙꓳ ꓫꓱꓹ ꓙꓳˍ ꓡꓳ꓿ ꓫꓸ ꓟ ꓦꓬꓼ ꓠꓬꓲ ꓗꓪ ꓬꓲ ꓧꓪꓽ ꓡꓰ ꓬꓲ ꓔꓯ ꓮ ꓡꓲ ꓐꓯ꓾ ꓚꓳ ꓙ ꓥꓳ꓾ ꓬꓰ ꓙ ꓥꓳ꓿ ꓮ ꓠꓯ ꓞꓳ ꓫꓸ ꓔꓯ ꓫꓱꓸ ꓤ ꓢꓴ ꓡꓰ ꓶꓼ ꓙꓳ ꓫꓱꓹ ꓙꓳ ꓢꓴ ꓥ ꓡꓳ꓿ ꓕꓱ ꓟ ꓥ ꓟꓲ ꓣꓳ ꓟꓶ ꓤ ꓟꓶ ꓓꓴ ꓚꓱꓹ ꓥꓳ ꓟꓽ ꓥ꓿ ꓶꓼ ꓛꓳ ꓫꓱꓹ ꓛꓳˍ ꓟ ꓬꓲ ꓚꓱꓹ ꓥꓳ꓾ ꓙꓳ ꓡ ꓚꓱꓹ ꓥꓳ꓾ ꓐꓳ ꓡ ꓚꓱꓹ ꓥꓳ ꓕꓯ꓿ ꓮ ꓡꓲ ꓠꓬꓲ ꓞꓳ ꓫꓸ ꓔꓯ ꓫꓱꓸ ꓤ ꓢꓴ ꓔꓯ ꓠꓬ ꓬꓲ ꓫꓸ ꓟ ꓦꓬꓼ ꓠꓬꓲ ꓔꓳꓹ ꓜꓳꓽ ꓡ ꓐꓯˍ ꓟꓲ ꓬꓲ ꓧꓪꓽ ꓬꓲ ꓔꓯ ꓟꓲ ꓡꓰ ꓟꓽ ꓟꓲ ꓡꓰ꓿ ꓮ ꓟꓬ ꓛꓲ ꓫꓸ ꓟ ꓮ ꓟꓬ ꓛꓲ ꓔꓳꓹ ꓜꓳꓽ ꓐꓯˍ ꓟꓲ ꓬꓲ ꓔꓯ ꓖꓳ ꓗꓪ ꓐꓰ ꓮ ꓡꓲ ꓐꓯ ꓚꓳ ꓙ ꓥꓳ꓾ ꓬꓰ ꓙ ꓥꓳ꓿ ꓥ ꓠꓬ ꓶꓼ ꓛꓳ ꓝꓲˍ ꓥꓳ꓾ ꓙꓳ ꓡ ꓝꓲˍ ꓥꓳ꓿ ꓮ ꓖꓳ ꓟ ꓠꓬꓲ ꓟ ꓕꓯ ꓟ ꓢ ꓟ ꓕꓯ ꓟ ꓐꓯ ꓠꓲ ꓓꓵꓽ ꓙ ꓒꓳꓹ ꓬꓲꓼ ꓡ ꓠ ꓗꓹ ꓡꓳ꓿ ꓕꓯ ꓶꓼ ꓛꓳ ꓫꓱꓹ ꓛꓳ ꓢꓲ ꓙꓳ ꓡ ꓠꓲꓹ ꓫꓵ ꓢꓴ ꓠꓬ ꓓꓴꓽ ꓙꓽ ꓒꓳꓹ ꓡ ꓟ ꓠꓲꓹ ꓟ ꓙꓳ ꓠꓯꓹ ꓐꓷ꓿ ꓫꓬꓹ ꓪ ꓤ ꓐꓴ ꓓꓴꓽ ꓙꓽ ꓒꓳꓹ ꓡ ꓟ ꓠꓲꓹ ꓟ ꓕꓲ ꓠꓬꓲ ꓡꓰ ꓕꓲ ꓠꓬꓲ ꓣꓳ ꓙꓳ ꓠꓹ ꓟ ꓔꓯ ꓕꓲ ꓠꓬꓲ ꓡꓰ ꓕꓲ ꓠꓬꓲ ꓣꓳ ꓙꓳ ꓠꓹ ꓔ꓿ ꓮ ꓡꓲ ꓠꓬꓲ ꓕꓲ ꓗꓪ ꓙꓲ ꓗ ꓐꓯ ꓟ ꓕꓳ 30 ꓕꓱ 1 ꓝꓲꓸ ꓗꓪ ꓐꓰ 5 ꓝꓲꓸ ꓗꓪ ꓥ ꓟꓽ ꓵ ꓠꓬꓲ ꓟꓽ ꓥ꓿ ꓔꓯ ꓪ ꓠꓬ ꓬꓲ ꓧꓪ ꓪꓴ-ꓢ ꓡꓰ ꓬꓲ-ꓢꓷ-ꓡꓰ ꓞꓳ ꓫꓵꓽ ꓐꓴ ꓔꓯ ꓐꓯ ꓖꓶˍ ꓟ ꓗꓪ ꓠꓴ ꓪꓽ ꓠꓬ ꓞꓳ ꓫꓵꓽ ꓟꓴꓽ ꓗꓪ ꓕꓲ ꓗꓹ ꓕꓲ ꓗꓹ ꓗꓪ ꓠꓴ ꓪꓽ ꓔꓯ ꓖꓼ ꓒꓬꓱ ꓗꓷ ꓢꓲ ꓕꓱ ꓡꓱ ꓐꓯˍ ꓟ ꓫꓸ ꓙꓵ ꓟꓶꓽ ꓙꓲˍ ꓟ ꓠꓴ ꓪꓽ ꓔꓳꓹ ꓜꓳꓽˍ ꓠꓬ ꓥ ꓠꓬ ꓕꓱ ꓟꓬ ꓫꓵꓽ ꓠꓴ ꓪꓽ ꓔꓯ ꓗꓷ ꓡꓰˍ ꓠꓬ ꓠꓬꓲꓸ ꓠꓬꓲ ꓥꓪ ꓠꓴ ꓪꓽ ꓔꓯ ꓐꓯ ꓖꓶ ꓗꓷˍ ꓟ ꓶꓼ ꓘꓶꓽˍ ꓐꓰ ꓙꓱꓽ ꓘꓶꓽ ꓔꓯ ꓠꓴ ꓪꓽ ꓢꓲ ꓠꓹ ꓟ ꓠꓴ ꓪꓽ ꓢꓷꓸ ꓙꓰ ꓙꓳˍ ꓡꓳ꓿ ꓠꓴ ꓪꓽ ꓢꓷꓸ ꓠꓯꓹ ꓡꓳ꓿ ꓠꓴ ꓪꓽ ꓐꓰ ꓠꓴ ꓪꓽ ꓞꓲ ꓤ ꓡꓯꓹ ꓤ ꓐꓴ ꓓꓵꓽ ꓙ ꓒꓳꓹ ꓬꓲꓼ ꓡꓯ ꓕꓱ ꓡꓱ ꓐꓰ ꓦ ꓖꓳ ꓗꓪ ꓠꓬꓲꓸ ꓠꓬꓲ ꓠꓴ ꓪꓽ ꓔꓯ ꓐꓯ ꓖꓶ ꓗꓷ ꓟ ꓕꓵꓼ ꓪ ꓔꓯ ꓠꓲꓹ ꓡꓱꓸ ꓡꓱ ꓒꓵꓽ ꓛꓳˍ ꓠꓬ ꓕꓱ ꓡꓱ ꓐꓯˍ ꓟ ꓓꓵꓽ ꓙ ꓒꓳꓹ ꓬꓲꓼ ꓡ ꓢꓲ ꓠꓬꓲ ꓬꓲ ꓧꓪꓽ ꓪꓴ-ꓢ ꓐꓯ ꓘꓶ ꓔꓯ ꓠ ꓡꓳꓸ ꓒꓵꓽ ꓛꓳˍ ꓠꓬ ꓠꓴ ꓪꓽ ꓔꓯ ꓫꓱꓸ ꓤ ꓢꓲ ꓠꓬꓲ ꓐꓶꓽ ꓟꓴꓽ ꓗꓪ ꓐꓰ ꓠꓴ ꓪꓽ ꓔꓯ ꓘꓴꓻ ꓔꓯꓹ ꓡ ꓟ ꓡꓰ ꓟꓽ ꓞꓲ ꓶꓼ ꓛꓳ ꓫꓱꓸ ꓛꓳ ꓝꓲˍ ꓥ ꓕꓱ ꓡꓱ ꓐꓯ ꓦ ꓕꓲ ꓗꓪ ꓖꓳ ꓠꓬꓲ ꓟꓸ ꓟꓲ ꓕꓱ ꓟ ꓗꓪ ꓣꓳ ꓡꓳꓸ ꓠꓬꓲ ꓕꓯ ꓠꓬ ꓓꓵꓽ ꓙ ꓒꓳꓹ ꓬꓲꓼ ꓡ ꓟ ꓕꓱ ꓟ ꓠꓲꓹ ꓟ ꓥ ꓟꓲ ꓠꓸ ꓐ ꓕꓲ ꓙꓳ ꓠꓯꓹ ꓐꓷ꓿ ꓬꓲ-ꓢꓷ-ꓡꓰ ꓐꓴ ꓔꓯ ꓠꓬ ꓪꓴ-ꓢ ꓠꓬ ꓡꓳꓼ ꓔ ꓟ ꓠꓬ ꓟꓽ ꓥ꓿ ꓖ ꓶ ꓪꓴ-ꓢ ꓐꓯ ꓘꓶ ꓟꓽ ꓠ ꓠꓹ ꓥ ꓪꓴ-ꓢ ꓔꓯ ꓐꓰ ꓧꓹ ꓙꓰ ꓕꓯ ꓠꓬ ꓛꓳꓽ ꓒꓯꓹ ꓟꓴꓽ ꓗꓪ ꓥ ꓧꓹ ꓒꓬꓱ ꓙꓰˍ ꓟ ꓢꓴ ꓟꓴꓽ ꓗꓪ ꓡꓳꓽ ꓔꓯꓹ ꓙꓰˍ ꓟ ꓮꓽ ꓟꓬꓹ ꓙꓳˍ꓿ ꓖ ꓶ ꓖꓳ ꓟ ꓗꓪ ꓐꓰ ꓠꓴ ꓪꓽ ꓬꓲ ꓧꓪꓽ ꓪꓴ-ꓢ ꓡꓰ ꓐꓯ ꓔ ꓟ ꓕꓵꓼ ꓪ ꓕꓱ ꓟ ꓔꓯ ꓠꓴ ꓪꓽ ꓓꓵꓽ ꓙ ꓛꓲ ꓡ ꓝꓲ ꓓꓵꓽ ꓙ ꓒꓳꓹ ꓡ ꓥꓳ ꓐꓯ ꓠꓬ ꓠꓴ ꓪꓽ ꓔꓯ ꓫꓱꓸ ꓤ ꓥ꓿ ꓔꓯ ꓫꓱꓸ ꓤ ꓟ ꓡꓰ ꓟꓽ ꓞꓲ ꓢꓴ ꓟꓴꓽ ꓗꓪ ꓐꓰ ꓥ ꓬꓲ-ꓢꓷ-ꓡꓰ ꓠꓴ ꓪꓽ ꓟꓴꓽ ꓗꓪ ꓧꓳꓽ ꓔꓯꓹ ꓡ ꓢꓲ ꓠꓬꓲ ꓶꓼ ꓛꓳ ꓫꓱꓸ ꓛꓳ ꓝꓲˍ ꓥꓳ ꓕꓱ ꓡꓱ ꓐꓰ ꓫꓵ꓿ ꓝꓮꓲ ꓟꓽ ꓞꓲ ꓖꓳ ꓗꓪ ꓐꓳ ꓔ ꓟ ꓠꓴ ꓪꓽ ꓒꓴꓽ ꓒ ꓐꓴ ꓦꓬꓼ ꓠꓬꓲ ꓗꓪ ꓢꓷꓸ ꓟꓽ ꓞꓲ ꓞꓳ ꓟꓬꓽ ꓪꓽ ꓟꓬꓽ ꓡ ꓝꓲ ꓢꓲ ꓠꓬꓲ ꓶꓼ ꓛꓳ ꓫꓱꓹ ꓛꓳ ꓝꓲˍ ꓥꓳ ꓕꓱ ꓡꓱ ꓐꓯˍ꓿ ꓖꓳ ꓟ ꓑꓳꓸ ꓠꓬꓲ ꓓꓵꓽ ꓙ ꓒꓳꓹ ꓡ ꓟ ꓠꓲꓹ ꓟ ꓙꓳˍ꓿ ꓚꓵ ꓚꓵ ꓠꓬꓲꓸ ꓠꓬꓲ ꓬꓲ-ꓢꓷ-ꓡꓰ ꓐꓴ ꓔꓯ ꓣꓳ ꓮ ꓟꓶ ꓟ ꓦꓬꓼ ꓠꓬꓲ ꓗꓪ ꓫꓵꓻ ꓓꓳ ꓗꓪ ꓥ ꓟꓲ ꓣꓳ ꓑ ꓙꓽˍ ꓕꓯ ꓮꓽ ꓘꓶꓸ ꓟꓳ ꓞꓳ ꓐꓳ ꓓꓽ ꓟ ꓮꓽ ꓘꓶꓸ ꓑꓳˍ ꓟ ꓬꓲ ꓪꓽ ꓟꓵꓽ ꓗꓪ ꓐꓰ ꓢꓴ ꓟꓴꓽ ꓗꓪ ꓡꓰ ꓶꓻ ꓤ ꓶꓻ ꓟꓲ ꓕꓱ ꓡꓱ ꓫꓵꓽ ꓕꓳꓽ ꓩꓴ ꓢꓲ ꓪꓴꓽ ꓩꓴˍ ꓟ ꓕꓱ ꓡꓱ ꓫꓵꓽ ꓔꓳꓹ ꓜꓳꓽˍ ꓟ ꓠꓬ ꓮꓸ ꓫꓵ ꓑꓶꓸ ꓓꓴ ꓥ꓾ ꓓꓵꓽ ꓙ ꓒꓳꓹ ꓡ ꓟ ꓠꓲꓹ ꓟ ꓙꓳˍ ꓟ ꓑꓶꓸ ꓓꓴ ꓬꓲ ꓪꓽ ꓘꓪ ꓪꓴ-ꓢ ꓡꓰ ꓶꓼ ꓛꓳ ꓫꓱ ꓛꓳ ꓝꓲ ꓢꓲ ꓙꓳ ꓡ ꓝꓲ ꓢꓲ ꓐꓳ ꓡ ꓝꓲˍ ꓟ ꓥ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓧꓪꓸ ꓛꓲ ꓓꓴ ꓚꓳ ꓐꓳ ꓡꓯꓼ ꓫꓵ ꓓꓵꓽ ꓙ ꓠꓬꓲˍ ꓥꓳ꓿ 5 ꓙꓲ ꓕꓳ 28 ꓕꓱ 13 ꓝꓲꓸ ꓗꓪ ꓠꓬ ꓚꓲ ꓛꓬ ꓛꓬꓻ ꓖꓴ ꓥꓳꓽ ꓖꓴ ꓑꓲꓸ ꓔ ꓢꓴ ꓠꓽ ꓶꓼ ꓟꓽ ꓛꓳ꓿ ꓛꓬꓻ ꓖꓴ ꓥꓳꓽ ꓖꓴ ꓣꓷꓠꓸ ꓢꓲ ꓠꓲꓹ ꓟ ꓡꓶꓸ ꓢꓴ ꓠꓽ ꓫꓱꓸ ꓤ ꓟ ꓟꓶˍ ꓥꓳ ꓕꓱ ꓡꓱ ꓐꓯ ꓦ꓿ ꓮ ꓠꓬ ꓬꓲ-ꓢꓷ-ꓡꓰ ꓐꓴ ꓓꓵꓽ ꓙ ꓒꓳꓹ ꓡ ꓔꓯ ꓶꓼ ꓛꓳ ꓫꓱꓸ ꓛꓳˍ ꓟ ꓡꓰ ꓐꓰ ꓔꓱ ꓗꓪ ꓠꓬ ꓡꓰ ꓐꓯ ꓦ ꓐꓯ ꓠꓽ ꓚꓲ ꓛꓬ ꓛꓬꓻ ꓖꓴ ꓥꓳꓽ ꓖꓴ ꓑꓲꓸ ꓔ ꓢꓴ ꓠꓬ ꓶꓼ ꓟꓽ ꓛꓳ ꓡ ꓕꓱ ꓡꓱ ꓐꓰ ꓕꓯ ꓧꓪꓹ ꓕꓯ ꓧꓪꓹ ꓫꓬꓼ ꓧꓪ ꓤ ꓐꓴ ꓣꓳ ꓓꓵꓽ ꓙ ꓠꓬꓲ ꓟꓽ ꓥ꓿ ꓣꓳ ꓜꓶꓻ ꓣꓳ ꓦꓬꓼ ꓠꓬꓲ ꓗꓪ ꓣꓳ ꓕꓲ ꓜꓶꓻ ꓟ ꓘꓴꓽ ꓠꓯꓸꓼ ꓗꓪ ꓣꓳ ꓟꓽ ꓥꓳꓽ ꓟꓽ ꓞꓹ ꓡꓰ ꓐꓰ ꓫꓵꓽ ꓠꓬ ꓟꓽ ꓙꓳ꓿ ꓖꓳ ꓠꓬꓲ ꓣꓳ ꓶꓼ ꓟꓽ ꓛꓳˍ ꓟ ꓟꓽ ꓙꓳ ꓤ ꓡ ꓕꓯ ꓣꓳ ꓚꓲ ꓛꓬ ꓠꓲꓹ ꓟ ꓗꓪ ꓡꓰ ꓣꓳ ꓮ ꓡꓲ ꓓꓵꓽ ꓙ ꓓꓴ ꓬꓲ ꓡꓯ ꓐꓯ꓿ ꓢꓲ ꓒꓽ ꓠꓲꓹ ꓡꓶꓽ ꓗꓪ ꓥꓪ ꓡꓰ ꓕꓲ ꓜꓲꓽ ꓕꓲ ꓫꓵꓽ ꓟ ꓮ ꓡꓲ ꓕꓲ ꓜꓲꓽ ꓟ ꓥꓪ ꓞꓳ ꓬꓰˍ ꓥ ꓢꓶ꓾ ꓮ ꓡꓲ ꓕꓲ ꓫꓵꓽ ꓟ ꓥꓪ ꓥꓳꓽ ꓡꓰˍ ꓥ ꓢꓶ꓾ ꓣꓳ ꓚꓲ ꓛꓬ ꓠꓲꓹ ꓟ ꓗꓪ ꓓꓵꓽ ꓙ ꓑꓲ ꓡ ꓠꓬ ꓣꓳ ꓢꓲ ꓒꓽ ꓔꓯ ꓣꓷꓠꓸ ꓡꓯ ꓶꓼ ꓛꓳˍ ꓥꓳ꓿ ꓮ ꓔꓯ ꓬꓲ-ꓡꓲ-ꓟꓲ ꓕꓳ 5 ꓕꓱ 25 ꓝꓲꓸ ꓗꓪ ꓠꓬ ꓡꓰ ꓐꓯ꓾ ꓠꓴ ꓪꓽ ꓟꓽ ꓙꓲ ꓟꓽ ꓜꓳꓽˍ ꓟ ꓡꓰ ꓙꓲˍ ꓟ ꓶꓼ ꓤ ꓫꓱꓹ ꓤ ꓕꓲ ꓟꓬ ꓫꓵꓽ ꓔꓯ ꓡꓰ ꓐꓯ ꓗꓽ ꓔ ꓝꓲˍ ꓡꓳ꓿ ꓖꓳ ꓡꓱ ꓠꓬꓲ ꓠꓬꓲꓸ ꓠꓬꓲ ꓣꓳ ꓥꓳꓽ ꓡꓰˍ ꓟ ꓥ ꓠꓬ ꓝꓴꓲ ꓕꓲ ꓫꓵꓽ ꓫꓵꓽ ꓗꓪ ꓐꓰ ꓠꓬ ꓶꓼ ꓤ ꓫꓱꓹ ꓤ ꓟꓽ ꓙꓲˍ ꓟ ꓬꓲ ꓫꓵꓽ ꓬꓲ ꓙꓲꓽ ꓗꓪ ꓐꓰ ꓠꓬ ꓶꓼ ꓤ ꓫꓱꓹ ꓤ ꓬꓲ ꓚꓱꓹ ꓕꓱ ꓟ ꓔꓯ ꓞꓲꓽ ꓩ ꓟ ꓐꓰ ꓗꓽ ꓔ ꓟ ꓬꓲ ꓚꓱꓹ ꓗꓷ ꓡꓰˍ ꓐꓷ ꓫꓬꓹ ꓧꓪ ꓤ ꓐꓴ꓿ ꓖꓳ ꓟ ꓑꓳꓸ ꓠꓬꓲꓸ ꓠꓬꓲ ꓣꓳ ꓪꓴ-ꓢ ꓟꓲꓽ ꓙꓬ ꓗꓪ ꓠꓴ ꓥ ꓟꓽ ꓐꓯˍ ꓟ ꓥ꓾ ꓠꓴ ꓪꓽ ꓔꓯ ꓡꓰ ꓟꓽ ꓐꓯˍ ꓟ ꓥ꓾ ꓣꓳ ꓮꓽ ꓙꓵ ꓥꓳ꓿ ꓪꓴ-ꓢ ꓟꓲꓽ ꓙꓬ ꓗꓪ ꓣꓳ ꓮ ꓡꓲ ꓫꓵꓽ ꓗꓪ ꓥꓳꓽ ꓡꓰˍ꓾ ꓣꓳ ꓕꓲ ꓜꓶꓻ ꓗꓪ ꓮ ꓡꓲ ꓫꓵꓽ ꓗꓪ ꓞꓰꓻ ꓡꓰˍ꓾ ꓮ ꓡꓲ ꓫꓵꓽ ꓗꓪ ꓣꓳ ꓛꓶꓼ ꓓꓳꓽ ꓡꓰˍ꓾ ꓮ ꓡꓲ ꓫꓵꓽ ꓗꓪ ꓣꓳ ꓟꓲꓹ ꓘꓳ ꓡꓰˍ꓾ ꓣꓳ ꓥꓳꓽ ꓡꓰ ꓛ ꓡꓰˍ ꓟ ꓣꓳ ꓢꓲ ꓒꓽ ꓔꓯ ꓣꓷꓠꓸ ꓡꓯ꓿ ꓟꓽ ꓥ ꓠꓬ ꓣꓳ ꓶꓼ ꓤ ꓫꓱꓹ ꓤ ꓶꓼ ꓛꓳ ꓫꓱꓹ ꓛꓳˍ ꓟ ꓗꓹ ꓘꓶꓽ ꓶꓼ ꓛꓳ ꓫꓱꓹ ꓛꓳˍ ꓟ ꓬꓲ ꓚꓱꓹ ꓔꓯ ꓞꓲꓽ ꓩ ꓟ ꓥ ꓟꓲ ꓗꓷ ꓡꓰ ꓗꓪ ꓥ ꓐꓰ ꓣꓳ ꓔꓯ ꓕꓱ ꓡꓰ ꓢꓷꓸ ꓡꓰ ꓝꓲˍ ꓡꓳ꓿ ꓬꓳ-ꓐꓲ ꓕꓳ 31 ꓕꓱ 4 ꓝꓲꓸ ꓗꓪ ꓠꓬ ꓪꓴ-ꓢ ꓠꓬ ꓥꓪ ꓚꓱꓹ ꓮꓽ ꓙꓵ ꓔꓯ ꓡꓳꓸ ꓟꓳˍ ꓡꓳ꓿ ꓥꓪ ꓚꓲ ꓕꓳ ꓮꓽ ꓙꓵ ꓔꓯ ꓔꓱꓹ ꓠꓬꓲ ꓔꓬ ꓡꓳ꓿ ꓬꓲ ꓧꓪ ꓪꓴ-ꓢ ꓠꓬ ꓣꓳ ꓚꓱꓹ ꓮꓽ ꓙꓵ ꓔꓯ ꓡꓳꓸ ꓟꓳˍ꓾ ꓣꓳ ꓚꓲ ꓕꓳ ꓮꓽ ꓙꓵ ꓔꓯ ꓡꓳꓸ ꓟꓳˍ꓾ ꓣꓳ ꓔꓯ ꓔꓱꓹ ꓠꓬꓲ ꓔꓬ꓿ ꓮ ꓡꓲ ꓕꓲ ꓫꓵꓽ ꓥ ꓟꓲ ꓟꓽ ꓙꓲ ꓟꓽ ꓜꓳꓽˍ ꓟ ꓝꓴꓲ ꓮ ꓡꓲ ꓕꓲ ꓫꓵꓽ ꓥ ꓟꓲ ꓣꓳ ꓚꓵ ꓔ ꓟꓽ ꓐ ꓡ꓿ ꓣꓳ ꓠꓲꓹ ꓟ ꓗꓪ ꓗꓷ ꓔ ꓡ ꓐꓯˍ ꓟꓲ ꓮꓽ ꓙꓵ ꓡꓱꓸ ꓫꓬꓼ ꓫꓬꓼ ꓪꓴ-ꓢ ꓡꓳꓸ ꓟꓳˍ꓾ ꓣꓳ ꓚꓱꓹ ꓮꓽ ꓙꓵ ꓔꓯ ꓡꓰ ꓬꓲ ꓡꓳꓸ ꓟꓳˍ꓾ ꓣꓳ ꓛꓲ ꓕꓳ ꓮꓽ ꓙꓵ ꓔꓯ ꓡꓰ ꓬꓲ ꓡꓳꓸ ꓟꓳˍ ꓥ꓿ ꓖꓳ ꓟ ꓠꓲ ꓓꓵꓽ ꓙ ꓒꓳꓹ ꓬꓲꓼ ꓡ ꓟ ꓙꓳˍ ꓕꓯ ꓠꓬ ꓠꓴ ꓥꓪ ꓥ ꓟꓲ ꓶꓼ ꓛꓳ ꓫꓱ ꓛꓳˍ ꓥꓳ꓾ ꓙꓳ ꓤ ꓡ ꓥꓳ ꓐꓯˍ ꓟ ꓥ꓿ ꓝꓮꓲ ꓡꓲ ꓘꓶꓻ ꓕꓲ ꓘꓶ ꓬꓳ-ꓫꓴ ꓕꓳ 1 ꓕꓱ 8 ꓝꓲꓸ ꓗꓪ ꓠꓬ ꓮ ꓡꓲ ꓐꓯ ꓔ ꓥ ꓐꓯ ꓠꓬ ꓮ ꓡꓲ ꓘꓶꓻ ꓕꓲ ꓘꓶ ꓗꓪ ꓠꓬ ꓙꓲ ꓗꓹ ꓙꓲ ꓚꓱꓹ ꓔꓯ ꓬꓲ ꓝꓲ ꓒꓲꓽ ꓛꓳ ꓠꓯꓹ ꓡꓳ꓿ ꓖꓳ ꓕꓯ ꓠꓬ ꓶꓼ ꓛꓳ ꓫꓱ ꓛꓳˍ ꓥꓳ꓾ ꓙꓳ ꓤ ꓡ ꓥꓳ ꓐꓯ ꓓꓴ ꓟ ꓬꓳ-ꓫꓴ ꓕꓳ 1 ꓕꓱ 8 ꓝꓲꓸ ꓗꓪ ꓕꓱ ꓡꓱ ꓡꓳꓸ ꓟꓳˍ ꓥ꓿ ꓙꓲ ꓗꓹ ꓕꓳ ꓮ ꓕꓯˍ ꓟꓲ ꓣꓱꓽ ꓢꓲ ꓖꓳ ꓗꓪ ꓐꓳ ꓔ ꓟ ꓙꓲ ꓚꓱꓹ ꓮꓽ ꓙꓵ ꓔꓯ ꓬꓲ ꓜꓶ ꓒꓵꓽ ꓛꓳˍ ꓠꓬ ꓠꓴ-ꓪ ꓮꓸ ꓫꓵ ꓬꓰˍ ꓟꓲ ꓶꓼ ꓛꓳ ꓫꓱ ꓛꓳˍ ꓥꓳ꓿ ꓮ ꓠꓯ ꓠꓲꓹ ꓘꓪ ꓫꓵ ꓓꓴ ꓥꓳ ꓟ ꓥ ꓫꓬꓹ ꓧꓪ ꓤ ꓐꓳ꓿ ꓙꓲ ꓗꓹ ꓙꓲ ꓚꓱꓹ ꓮꓽ ꓙꓵ ꓔꓯ ꓠꓬꓲꓸ ꓠꓬꓲ ꓪꓴ-ꓢ ꓙꓲ ꓗꓹ ꓥꓳ꓾ ꓪꓴ-ꓢ ꓙꓲ ꓚꓱꓹ ꓥꓳ꓾ ꓪꓴ-ꓢ ꓬꓲ ꓐꓯ ꓘꓶ ꓥꓳ꓿ ꓪꓴ-ꓢ ꓐꓯ ꓘꓶ꓾ ꓪꓴ-ꓢ ꓕꓵꓼ ꓪ꓾ ꓪꓴ-ꓢ ꓙꓲ ꓚꓱꓹ ꓢꓲ ꓫꓬ ꓕꓳ ꓠꓯꓸꓼ ꓗꓪ ꓪꓴ-ꓢ ꓙꓲ ꓗꓹ ꓮꓽ ꓙꓵ ꓡꓱꓸꓼ ꓠꓬ ꓢꓲ ꓫꓬ ꓕꓳ ꓠꓯꓸꓼ ꓗꓪ ꓙꓳˍ꓿ ꓣꓳ ꓵ ꓟꓶ ꓡꓰ ꓕꓯ ꓣꓳ ꓡꓰ ꓪ ꓛꓳ ꓫꓱꓽ ꓠ ꓔ꓾ ꓠꓽ ꓡꓳ ꓠ ꓔ꓾ ꓕꓵꓼ ꓛꓳ ꓠ ꓔ꓾ ꓠꓽ ꓠꓹ ꓗꓴꓸ ꓠ ꓔ꓿ ꓠꓴ ꓵ ꓟꓶˍ ꓟ ꓥꓪ ꓵ ꓟꓶˍ ꓟ ꓮꓽ ꓙꓵ ꓔꓯ ꓣꓳ ꓬꓲ ꓜꓶ ꓐꓰ ꓒꓵꓽ ꓛꓳˍ ꓥꓳ ꓐꓯ ꓠꓬ ꓔꓲ ꓣꓳ ꓬꓰˍ ꓟ ꓮꓸ ꓫꓵ ꓗꓪ ꓥ ꓟꓲ ꓶꓼ ꓛꓳ ꓫꓱ ꓛꓳˍ ꓥ꓿ ꓠꓴ ꓮ ꓡꓲ ꓓꓵꓽ ꓙꓽ ꓔ꓾ ꓠꓴ ꓮ ꓡꓲ ꓕꓲ ꓫꓵꓽ ꓬꓰ ꓠꓲ ꓬꓰ ꓓꓴ ꓓꓵꓽ ꓙꓽ ꓔ꓾ ꓠꓴ ꓟꓬꓱꓽ ꓮꓸ ꓫꓵ ꓬꓰ ꓔꓬ ꓪꓴ-ꓢ ꓡꓰ ꓠꓴ ꓔꓯ ꓬꓲ ꓖꓳꓼ ꓟꓽ ꓗꓷ ꓡꓰ ꓝꓲ꓿ ꓣꓳ ꓮꓸ ꓫꓵ ꓥ ꓟꓲ ꓶꓼ ꓛꓳ ꓝꓲˍ ꓡꓳ ꓐꓯˍ ꓟ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓟꓴꓽ ꓗꓪ ꓕꓳ 1 ꓕꓱ 1 ꓝꓲꓸ ꓗꓪ ꓐꓰ 3 ꓝꓲꓸ ꓗꓪ ꓥ ꓟꓲ ꓖꓳ ꓡꓱ ꓐꓯ ꓔ ꓥꓪ꓿ ꓬꓲ ꓧꓪ ꓙꓲꓽ ꓗ ꓔꓯ ꓛꓳ ꓠꓲꓹ ꓒꓴ ꓢꓲ ꓟꓳꓼ ꓡꓳ ꓢ ꓘꓪ ꓙꓲꓽ ꓗ ꓖꓳ ꓟ ꓔꓯ ꓓꓵꓽ ꓙꓽ ꓠꓬꓲ ꓔꓬ ꓢꓴ ꓠꓽ ꓶꓼ ꓙꓳ ꓫꓱꓹ ꓙꓳˍ ꓡꓳ꓿ ꓬꓲ ꓠꓬ ꓡꓰ ꓐꓯ ꓬꓲ ꓙꓬ ꓘꓶꓽ ꓗꓪ ꓔꓶ ꓔ ꓟ ꓢꓲ ꓜꓲ ꓡꓰ ꓐꓰ ꓬꓲ ꓒꓬꓽ ꓠꓬ ꓠꓲꓹ ꓛꓲ ꓛꓲ ꓗꓹ ꓢꓲ ꓬꓲ ꓢꓶꓽ ꓥ ꓟꓲ ꓮ ꓕꓯꓽ ꓟꓬ ꓡꓰ ꓐꓯ ꓬꓲ ꓢꓶꓽ ꓓꓱꓼˍ ꓟ ꓮ ꓕꓯꓽ ꓟꓲ ꓬꓲ ꓢꓶꓽ ꓓꓱꓼˍ ꓟ ꓢꓲ ꓜꓲ ꓡꓰ ꓐꓯ ꓡꓰ ꓐꓯ ꓒꓬꓱꓼ ꓡ ꓥꓳ꓿ ꓮ ꓘꓶꓸ ꓠꓲꓹ ꓘꓪ ꓫꓵ ꓓꓴ ꓥꓳ ꓟꓽ ꓥ꓿ ꓪꓴ-ꓢ ꓐꓯ ꓘꓶ꓾ ꓪꓴ-ꓢ ꓙꓲꓽ ꓗ꓾ ꓪꓴ-ꓢ ꓕꓵꓼ ꓪ꓾ ꓪꓴ-ꓢ ꓙꓲꓽ ꓚꓱꓹ ꓔꓯ ꓣꓳ ꓡꓳꓸ ꓟꓳꓻ ꓡꓰ ꓢꓲ ꓠꓬꓲ ꓒꓵꓽ ꓛꓳˍ ꓥꓳ ꓐꓯ ꓠꓬ ꓮ ꓕꓯˍ ꓟꓲ ꓬꓲ ꓢꓶꓽ ꓓꓱꓼˍ ꓟ ꓢꓲ ꓜꓲ ꓡꓰ ꓐꓰ ꓠꓴ ꓦꓲ ꓘꓴꓽ ꓗꓪ ꓥ ꓟꓲ ꓥꓪ ꓦꓲ ꓘꓴꓽ ꓗꓪ ꓥ ꓟꓲ ꓠꓲꓹ ꓛꓲ ꓛꓲ ꓐꓳꓽ ꓔꓬ ꓥꓳ꓿ ꓶꓼ ꓛꓳ ꓫꓱꓹ ꓛꓳˍ ꓟ ꓦꓲ ꓘꓴꓽ ꓒꓬꓱꓼ ꓡ ꓥꓳ꓿ ꓙꓳ ꓤˍ ꓟ ꓦꓲ ꓘꓴꓽ ꓒꓬꓱꓼ ꓡ ꓥꓳ꓿ ꓐꓳ ꓡ ꓟ ꓦꓲ ꓘꓴꓽ ꓒꓬꓱꓼ ꓡ ꓥꓳ꓿ ꓔꓯ ꓬꓳ-ꓫꓴ ꓕꓳ ꓕꓲ ꓕꓱ ꓫꓵꓽ ꓝꓲ ꓪꓽ ꓟꓲ ꓖꓳ ꓡꓱ ꓐꓯ ꓦ ꓢꓲ ꓙꓵꓽ ꓗ ꓙꓲꓽ ꓚꓱꓹ ꓔꓯ ꓟꓽ ꓧꓶꓸ ꓙꓰ ꓙꓰ ꓒꓵꓽ ꓛꓳˍ ꓠꓬ ꓠꓴ ꓪꓽ ꓮ ꓡꓲ ꓗꓪ ꓛꓲ ꓬꓰˍ ꓟꓲ ꓶꓼ ꓛꓳ ꓫꓱꓹ ꓛꓳˍ ꓥꓳ꓿ ꓮ ꓡꓲ ꓗꓪ ꓛꓲ ꓥ ꓟꓲ ꓐꓯˍ ꓟ ꓕꓲ ꓙꓵꓽ ꓗ ꓙꓲꓽ ꓚꓱꓹ ꓔꓯ ꓣꓳ ꓟꓽ ꓧꓶꓸ ꓙꓰ꓾ ꓪꓴ-ꓢ ꓔꓯ ꓣꓳ ꓟꓽ ꓧꓶꓸ ꓙꓰ ꓟꓽ ꓥ꓿ ꓪꓴ-ꓢ ꓐꓰ ꓣꓳ ꓕꓲ ꓡꓰ ꓮ ꓕꓯˍ ꓟꓲ ꓔꓬ ꓕꓯ ꓪꓴ-ꓢ ꓐꓰ ꓣꓳ ꓕꓲ ꓡꓰ ꓛꓳˍ ꓕꓯ ꓠꓴ ꓮ ꓡꓲ ꓗꓪ ꓑꓲ ꓡꓰ ꓮ ꓡꓲ ꓗꓪ ꓛꓲ ꓡꓰ ꓮ ꓡꓲ ꓐꓯˍ ꓶꓼ ꓛꓳ ꓫꓱꓹ ꓛꓳˍ ꓥ꓿ ꓣꓳ ꓕꓲ ꓜꓴꓽ ꓟ ꓡꓰ ꓮ ꓡꓲ ꓗꓪ ꓑꓲ ꓡ ꓪ꓿ ꓕꓯ ꓟꓴꓽ ꓗꓪ ꓑꓲ ꓡꓳ ꓥ꓿ ꓖꓳ ꓠꓬꓲ ꓠꓴ ꓮ ꓡꓲ ꓗꓪ ꓑꓲ ꓡ ꓐꓯˍ ꓟꓲ ꓪꓴ-ꓢ ꓬꓲ ꓙꓵꓽ ꓗ ꓬꓲ ꓙꓵꓽ ꓚꓱꓹ ꓔꓯ ꓒꓵꓽ ꓛꓳ ꓔꓬ ꓢꓴ ꓠꓬ ꓶꓼ ꓛꓳ ꓫꓱꓹ ꓛꓳ ꓢꓴ ꓥꓳ꓿ ꓶꓼ ꓛꓳ ꓫꓱꓹ ꓛꓳˍ ꓟ ꓥꓳ꓿ ꓶꓼ ꓤ ꓫꓱꓹ ꓤ ꓟꓶ꓾ ꓶꓼ ꓤ ꓫꓱꓹ ꓤ ꓟꓶ ꓢꓴ ꓒꓬꓱꓼ ꓡ ꓥꓳ ꓐꓰ ꓣꓳ ꓔꓯ ꓕꓱ ꓡꓱ ꓢꓷꓸ ꓡꓰ ꓝꓲˍ ꓥ ꓣꓳ꓿ ꓖꓳ ꓡꓱ ꓠꓬꓲ ꓮꓽ ꓟ ꓥ ꓟꓲ ꓣꓳ ꓖꓳ ꓡꓱ ꓧꓪꓸ ꓛꓲ ꓡꓯ꓿ ꓔ ꓟꓴꓽ ꓖꓪ ꓕꓳ 119 ꓕꓱ 56 ꓝꓲꓸ ꓗꓪ ꓠꓬ ꓠꓴ ꓙꓲꓽ ꓚꓱꓹ ꓔꓯ ꓛꓳ ꓗꓷ ꓠꓬꓲ ꓶꓼ ꓤ ꓫꓱꓹ ꓤ ꓕꓱ ꓟ ꓥꓪ ꓔꓯ ꓬꓯꓼ ꓡꓳ ꓕꓱ ꓡꓱ ꓐꓯˍ ꓟ꓿ ꓟꓴꓽ ꓖꓪ ꓕꓳ 119 ꓕꓱ 56 ꓝꓲꓸ ꓗꓪ ꓠꓴ ꓙꓲꓽ ꓚꓱꓹ ꓔꓯ ꓛꓳ ꓗꓷ ꓠꓬꓲ ꓶꓼ ꓤ ꓫꓱꓹ ꓤ ꓕꓱ ꓟ ꓥꓪ ꓔꓯ ꓮ ꓡꓲ ꓐꓯˍ ꓬꓯꓼ ꓡ ꓪ꓿ ꓥꓪ ꓔꓯ ꓙꓳ ꓡ ꓪ꓿ ꓥꓪ ꓪ ꓡꓰ ꓪ ꓐꓯˍ ꓟ ꓟꓽ ꓥ꓿ ꓥꓪ ꓶꓼ ꓛꓳ ꓫꓱꓹ ꓛꓳ ꓡꓰꓳ꓿ ꓥꓪ ꓔꓯ ꓙꓳ ꓡ ꓝꓲꓳ꓿ ꓖꓳ ꓟ ꓐꓳ ꓠꓬꓲ ꓪꓴ-ꓢ ꓬꓲ ꓙꓲꓽ ꓚꓱꓹ ꓬꓲ ꓙꓲꓽ ꓗ ꓥꓳ ꓕꓱ ꓟ ꓮꓽ ꓘꓶꓸ ꓣꓳ ꓚ ꓛꓳ ꓢꓴ ꓥ ꓓ ꓑꓳꓸ ꓠꓬ ꓬꓲ ꓙꓲꓽ ꓖꓴ ꓙꓳˍ ꓟꓽ ꓛꓳ ꓡꓰ ꓟꓽ ꓛꓳ ꓥꓳ ꓐꓯ ꓠꓬ ꓶꓼ ꓛꓳ ꓫꓱꓹ ꓛꓳˍ ꓟ ꓥ ꓟꓲ ꓟꓽ ꓟꓶ ꓓꓴ ꓥ ꓐꓷ꓿ ꓣꓳ ꓔꓯ ꓕꓲ ꓗꓪ ꓫꓬꓼ ꓫꓬꓼ ꓐꓰ ꓕꓱ ꓡꓱ ꓟꓸ ꓖꓶ ꓔ ꓟ ꓐꓰ ꓕꓲ ꓡꓰ ꓠꓬꓲꓸ ꓠꓬꓲ ꓣꓳ ꓮꓽ ꓟ ꓥ ꓟꓲ ꓣꓳ ꓑ ꓙꓽˍ ꓟ ꓣꓳ ꓢꓳ ꓟꓶˍ ꓟ ꓣꓳ ꓵ ꓟꓶˍ ꓟ ꓠꓬꓲꓸ ꓠꓬꓲ ꓪꓴ-ꓢ ꓐꓯ ꓘꓶ ꓢꓯꓹ ꓕꓳ ꓕꓲ ꓟ ꓔꓯ ꓣꓳ ꓮ ꓕꓯˍ ꓟꓲ ꓟꓽ ꓧꓶꓸ ꓙꓰ ꓙꓰ ꓥꓳ꓿ ꓪꓴ-ꓢ ꓔꓯ ꓣꓳ ꓟꓽ ꓧꓹ ꓧꓹ ꓬꓲ ꓕꓵꓼ ꓪ ꓔꓯ ꓣꓳ ꓒꓵꓽ ꓛꓳˍ ꓠꓬ ꓮ ꓡꓲ ꓥ ꓟꓲ ꓠꓴ ꓥꓪ ꓶꓼ ꓛꓳ ꓫꓱꓹ ꓛꓳˍ ꓥꓳ꓿ ꓔꓯ ꓥꓪ ꓟ ꓕꓲ ꓟ ꓠꓬꓲꓸ ꓠꓬꓲ ꓖꓳ ꓡꓱ ꓐꓯˍ ꓥꓳ꓿ ꓥꓪ ꓟ ꓕꓲ ꓟ ꓠꓬ ꓬꓲ ꓧꓪ ꓬꓲ ꓐꓯ ꓘꓶ ꓬꓲ ꓐꓯ ꓟ ꓔꓯ ꓠꓻ ꓡꓳꓸ ꓢꓲ ꓣꓱꓽ ꓙ ꓠꓯꓹ ꓡꓳ꓿ ꓬꓳ-ꓐꓲ ꓕꓳ 36 ꓕꓱ 11 ꓝꓲꓸ ꓗꓪ ꓪꓴ-ꓢ ꓔꓯ ꓠꓻ ꓡꓳꓸ ꓢꓲ ꓣꓱꓽ ꓙ ꓠꓬ ꓬꓲ ꓪꓽ ꓦꓬꓼ ꓠꓬꓲ ꓗꓪ ꓙꓳ ꓢ ꓔꓬ ꓢ ꓥꓳ꓿ ꓬꓲ ꓪꓽ ꓘꓳꓼ ꓗꓪ ꓥ ꓟꓲ ꓗꓹ ꓛꓲ ꓓꓴ ꓐꓲ ꓡꓰˍ ꓥꓳ꓿ ꓮ ꓟꓯ꓿ ꓬꓳ-ꓐꓲ ꓕꓳ 36 ꓕꓱ 11 ꓝꓲꓸ ꓗꓪ ꓪꓴ-ꓢ ꓡꓰ ꓐꓯˍ ꓟ ꓔꓯ ꓠꓽ ꓡꓳꓸ ꓢꓲ ꓠꓬꓲ ꓣꓱꓽ ꓙ ꓢꓴ ꓠꓬ ꓬꓲ ꓪꓽ ꓦꓬꓼ ꓠꓬꓲ ꓗꓪ ꓡꓰ ꓐꓯˍ ꓙꓳ ꓢ ꓔꓬ ꓢ ꓥ ꓕꓲ ꓐꓱ꓿ ꓮ ꓠꓬꓲ ꓫꓬꓹ ꓧꓪ ꓤ ꓐꓴ ꓙꓳ ꓢ ꓔꓬ ꓢ ꓢꓴ ꓕꓲ ꓣꓳ ꓠꓬ ꓮꓸ ꓫꓵ ꓙꓳˍ꓿ ꓙꓳ ꓢ ꓔꓬ ꓢ ꓢꓴ ꓕꓲ ꓣꓳ ꓠꓬ ꓮꓸ ꓫꓵ ꓪ ꓤ꓾ ꓮꓸ ꓫꓵ ꓟꓶˍ꓿ ꓙꓳ ꓢ ꓔꓬ ꓢ ꓐꓯ ꓕꓽ ꓕꓲ ꓶꓼ ꓛꓳ ꓫꓱ ꓛꓳˍ ꓡꓳ꓿ ꓥꓳ ꓙꓳ ꓤ ꓡ ꓡꓳ꓿ ꓬꓳ-ꓐꓲ ꓦꓬꓼ ꓠꓬꓲ ꓗꓪ ꓖꓶ ꓓꓵꓽ ꓙ ꓠꓬꓲ ꓟꓽ ꓥ꓿ ꓥꓳ ꓬꓳ-ꓐꓲ ꓥ ꓟꓲ ꓪꓴ-ꓢ ꓟꓲꓽ ꓙꓬ ꓗꓪ ꓡꓰ ꓐꓯˍ ꓔꓱꓹˍ ꓟ ꓙꓲ ꓫꓬꓹ ꓟ ꓥꓳ ꓐꓯ ꓘꓶꓽ ꓔꓯ ꓠꓽ ꓡꓳꓸ ꓢꓴ ꓕꓲ ꓛꓳ ꓢꓴ ꓥꓳ꓿ ꓬꓳ-ꓐꓲ ꓕꓳ ꓗꓪ ꓕꓱ ꓡꓱ ꓡꓳꓸ ꓟꓳˍ ꓥ꓿ ꓖꓳ ꓟ ꓑꓳꓸ ꓠꓴ ꓕꓲ ꓗꓪ ꓡꓰ ꓐꓯˍ ꓬꓳ-ꓐꓲ ꓕꓳ 36 ꓕꓱ 11 ꓝꓲꓸ ꓗꓪ ꓪꓴ-ꓢ ꓐꓯˍ ꓟ ꓔꓯ ꓠꓽ ꓡꓳꓸ ꓢꓴ ꓠꓬ ꓬꓲ ꓦꓬꓼ ꓠꓬꓲ ꓕꓱ ꓟ ꓗꓪ ꓥ ꓟꓲ ꓙꓳ ꓢ ꓔꓬ ꓢ ꓥ꓿ ꓗꓹ ꓛꓲ ꓓꓴ ꓙꓳˍ ꓥꓳ꓾ ꓗꓹ ꓛꓲ ꓓꓴ ꓟꓶˍ ꓥꓳ ꓕꓱ ꓡꓱ ꓐꓯˍ꓿ ꓝꓮꓲ ꓟꓽ ꓞꓲ ꓬꓲ ꓪꓽ ꓘꓳꓼ ꓗꓪ ꓐꓯˍ ꓟ ꓥ꓿ ꓠꓬꓲꓸ ꓠꓬꓲ ꓣꓳ ꓘꓳꓼ ꓥ ꓔ ꓑꓳꓸ ꓗꓪ꓾ ꓘꓳꓼ ꓥ ꓔ ꓑꓳꓸ ꓗꓪ ꓗꓹ ꓛꓲ ꓓꓴ ꓮ ꓡꓲ ꓐꓯˍ ꓐꓲ ꓡꓰˍ ꓥꓳ ꓐꓱ ꓫꓵ꓿ ꓠꓬꓲꓸ ꓠꓬꓲ ꓫꓬꓹ ꓧꓪ ꓤ ꓐꓴ ꓣꓳ ꓦꓲ ꓘꓴꓽ ꓗꓪ ꓥ ꓠꓬ ꓒꓴ ꓤ ꓫꓵꓹ ꓤ ꓐꓯ ꓡꓯ꓾ ꓜꓽ ꓓꓴ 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 ꓐꓯ ꓡꓯ꓾ ꓥꓳ ꓬꓲ ꓫꓵꓽ ꓬꓲ ꓙꓰ ꓣꓱꓽ ꓓꓴ ꓟꓴ ꓓꓴ ꓐꓯ ꓡꓯ꓾ ꓟꓽ ꓙꓳ ꓔꓯ ꓫꓬꓹ ꓧꓪ ꓤ ꓐꓴ ꓗꓹ ꓛꓲ ꓓꓴ ꓙꓳˍ ꓟꓽ ꓙꓳ꓿ ꓔꓯ ꓔꓯ ꓠꓲꓹ ꓟ ꓫꓸ ꓥ꓾ ꓠꓲꓹ ꓟ ꓫꓸ ꓤ ꓡꓰ ꓗꓷ ꓡꓰ ꓡ ꓞꓳ꓿ ꓠꓲꓹ ꓟ ꓔꓶꓽˍ ꓟ ꓟꓲ ꓙꓳˍ ꓥꓳ꓾ ꓘꓪ ꓓꓻ ꓓꓯꓸˍ ꓟ ꓟꓲ ꓙꓳˍ ꓥꓳ꓾ ꓚꓱꓽ ꓫꓵꓽ ꓖ ꓖ ꓗꓷ ꓡꓰˍ ꓥꓳ꓿ ꓢꓴ ꓔꓯ ꓥ ꓟꓲ ꓒꓳꓽ ꓧꓪꓹ ꓛꓱꓽ ꓟꓽ ꓘꓴ ꓗꓷ ꓡꓰˍ ꓥꓳ꓿ ꓖꓳ ꓠꓬꓲ ꓕꓲ ꓗꓪ ꓗꓹ ꓛꓲ ꓓꓴ ꓐꓲ ꓡꓰꓳ ꓐꓯ ꓕꓯ ꓠꓬ ꓣꓳ ꓦꓲ ꓗꓪ ꓥꓳ ꓣꓱꓽ ꓠꓹ ꓟ ꓜꓽ ꓠꓹ ꓟ ꓖꓪꓽ ꓠꓹ ꓟ ꓥꓳ ꓒꓴ ꓤ ꓫꓵꓹ ꓤ ꓟꓽ ꓐꓯ ꓬꓲ ꓫꓵꓽ ꓬꓲ ꓙꓰ ꓮꓸ ꓫꓵ ꓥ ꓟꓲ ꓥꓳ ꓕꓲ ꓡꓳ ꓙꓳˍ ꓟ ꓗꓪ ꓐꓰ ꓢꓯꓸ ꓡꓰ ꓣꓳ ꓠꓬ ꓗꓹ ꓛꓲ ꓐ ꓡ ꓥꓳ꓿ ꓖꓳ ꓕꓯ ꓢꓲ ꓡꓰ ꓗꓹ ꓛꓲ ꓓꓴ ꓙꓳˍ ꓡꓳ꓿ ꓖꓳ ꓟ ꓑꓳꓸ ꓠꓬꓲ ꓠꓬꓲ ꓣꓳ ꓜꓶꓻ ꓣꓳ ꓦꓬꓼ ꓠꓬꓲ ꓗꓪ ꓣꓳ ꓮ ꓐꓽ ꓮ ꓟ ꓐꓯ ꓘꓶꓽ ꓔꓯ ꓠ ꓡꓳꓸˍ ꓟ ꓡꓰ ꓐꓰ ꓫꓬꓹ ꓧꓪ ꓤ ꓐꓴ ꓪꓴ-ꓢ ꓐꓯ ꓘꓶꓽ ꓔꓯ ꓠꓬ ꓣꓳ ꓠꓬ ꓕꓲ ꓜꓶꓻ ꓡꓱꓸꓼ ꓠ ꓡꓳꓸ ꓒꓵꓽ ꓛꓳ ꓙꓲꓽ ꓙꓳˍ ꓡꓳ ꓐꓯˍ ꓟ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓬꓲ-ꓢ-ꓬ ꓕꓳ 1 ꓕꓱ 19 ꓝꓲꓸ ꓗꓪ ꓠꓬ ꓕꓱ ꓡꓱ ꓐꓯˍ꓾ ꓠꓴ ꓪꓽ ꓥꓪ ꓔꓯ ꓒꓵꓽ ꓛꓳˍ ꓠꓬ ꓗꓴꓷꓼ ꓗꓪ ꓟ ꓮꓽ ꓘꓶꓸ ꓙꓲˍ ꓟ ꓤ ꓪꓳꓽ ꓡꓳ ꓜꓽ ꓪ ꓥ ꓕꓱ ꓡꓱ ꓐꓯˍ꓿ ꓖꓳ ꓟ ꓥ ꓟꓲ ꓬꓲꓻ ꓧꓪ ꓪꓴ-ꓢ ꓬꓲ ꓔꓯ ꓒꓵꓽ ꓛꓳˍ ꓕꓯ ꓗꓴꓷꓼ ꓗꓪ ꓟ ꓙꓲˍ ꓟ ꓤ ꓪꓳꓽ ꓡꓳ ꓜꓽ ꓪ ꓥ ꓐꓯˍ ꓟ ꓕꓱ ꓟ ꓥ ꓟꓲ ꓟꓽ ꓶꓼ ꓛꓳ ꓠꓬ ꓫꓬꓹ ꓧꓪ ꓤ ꓐꓴ ꓜꓽ ꓪ ꓟꓽ ꓓ ꓥ ꓟꓽ ꓥ꓿ ꓪꓴ-ꓢ ꓬꓲ ꓐꓯˍ ꓟ ꓪꓴ-ꓢ ꓬꓲ ꓔꓯ ꓒꓵꓽ ꓛꓳˍ ꓠꓬ ꓠꓬꓲꓸ ꓠꓬꓲ ꓬꓲ-ꓢꓷ-ꯂꓰ ꓐꓴ ꓬꓲ ꓪꓽ ꓗꓴꓷꓼ ꓗꓪ ꓔꓬ ꓢꓲ ꓠꓬꓲꓸ ꓠꓬꓲ ꓞꓳ ꓐꓳ ꓓꓽ ꓟ ꓥꓳ꓿ ꓮ ꓟꓶ ꓟ ꓣꓳ ꓓꓵꓽ ꓙ ꓠꓬꓲ ꓕꓯ ꓥ ꓟꓲ ꓞꓳ ꓐꓳ ꓓꓽ ꓟ ꓥꓳ ꓕꓲ ꓙꓲˍ ꓟ ꓤ ꓪꓳꓽ ꓡꓳ ꓠꓬ ꓮ ꓟꓶ ꓢ ꓬꓲ ꓪꓽ ꓜꓽ ꓡꓰ ꓜꓽ ꓖꓴ ꓟꓽ ꓓ ꓐꓯˍ ꓕꓲ ꓫꓬꓹ ꓧꓪ ꓤ ꓐꓴ ꓖꓳ ꓡꓱ ꓥꓳ꓿ ꓠꓬꓲꓸ ꓠꓬꓲ ꓣꓳ ꓥ ꓟꓲ ꓮ ꓡꓲ ꓕꓲ ꓗꓴꓷꓼ ꓗꓪ ꓔꓬ ꓡꓰ ꓔꓬ ꓥ꓿ ꓠꓴ ꓪꓴ-ꓢ ꓐꓯ ꓘꓶ ꓔꓯ ꓠꓽ ꓡꓳꓸ ꓒꓵꓽ ꓛꓳˍ ꓥꓳ ꓐꓯ ꓠꓬ ꓮꓽ ꓘꓶꓸ ꓙꓲˍ ꓟ ꓣꓳ ꓔꓯ ꓶꓼ ꓛꓳ ꓫꓱ ꓛꓳ ꓝꓲˍ ꓥꓳ꓿ ꓮꓽ ꓘꓶꓸ ꓙꓲˍ ꓟ ꓣꓳ ꓜꓽ ꓪˍ ꓥꓳ꓿ ꓝꓮꓲ ꓟꓽ ꓞꓲ ꓬꓲ-ꓢ-ꓬ ꓕꓳ ꓶ 48 ꓕꓱ 18 ꓝꓲꓸ ꓗꓪ ꓠꓬ ꓠꓴ ꓪꓽ ꓠꓬ ꓥꓪ ꓐꓯ ꓘꓶ ꓔꓯ ꓠ ꓠꓹ ꓢꓲ ꓥꓪ ꓕꓵꓼ ꓪ ꓔꓯ ꓒꓵꓽ ꓛꓳˍ ꓠꓬ ꓥꓪ ꓶꓼ ꓤ ꓫꓱꓹ ꓤ ꓠꓬ ꓠꓯ ꓬꓰ ꓡꓰ ꓐꓰ ꓬꓲ ꓑꓶꓸ ꓟꓽ ꓞꓷꓹ ꓞꓷ ꓠꓴ ꓪꓽ ꓟꓶˍ ꓡꓳ ꓫꓵꓽ ꓥ ꓡꓳ꓿ ꓮ ꓠꓯ ꓘꓶꓻ ꓠꓲꓹ ꓘꓪ ꓫꓸ ꓟꓽ ꓥ꓿ ꓬꓲꓻ ꓧꓪ ꓪꓴ-ꓢ ꓕꓲ ꓪꓽ ꓡꓰ ꓐꓯ ꓥꓪ ꓐꓯ ꓘꓶ ꓔꓯ ꓠꓴ ꓪꓽ ꓠ ꓠꓹ ꓢꓲ ꓥꓪ ꓕꓵꓼ ꓪ ꓔꓯ ꓠꓴ ꓪꓽ ꓒꓵꓽ ꓛꓳˍ ꓠꓬ ꓶꓼ ꓤ ꓫꓱꓹ ꓤ ꓠꓬ ꓠꓯ ꓬꓰ ꓡꓰ ꓐꓰ ꓬꓲ ꓑꓶꓸ ꓟꓽ ꓞꓷꓹ ꓠꓴ ꓪꓽ ꓡꓰ ꓐꓯ ꓟꓶˍ ꓡꓳ ꓐꓱ ꓫꓵꓽ ꓣꓳ ꓦꓲ ꓗꓪ ꓬꓰ ꓓꓴꓽ ꓡ ꓡꓳ꓿ ꓖꓳ ꓟ ꓑꓳꓸ ꓠꓬꓲ ꓪꓴ-ꓢ ꓬꓲ ꓕꓵꓼ ꓪ ꓬꓲ ꓙꓲꓽ ꓚꓱꓹ ꓔꓯ ꓒꓵꓽ ꓛꓳ ꓠꓹ ꓟ ꓕꓱ ꓟ ꓠꓬ ꓮꓽ ꓘꓶꓸ ꓣꓳ ꓚꓬꓹ ꓥ ꓫꓬꓹ ꓧꓪ ꓤ ꓐꓴ꓿ ꓪꓴ-ꓢ ꓐꓯ ꓘꓶ ꓠ ꓡꓳꓸˍ ꓟ ꓕꓱ ꓟ ꓠꓬ ꓶꓼ ꓤ ꓫꓱꓹ ꓤ ꓟꓶ ꓠꓹ ꓟ ꓬꓲ ꓚꓱꓹ ꓥ ꓡꓳ꓿ ꓠꓯ ꓬꓰ ꓠꓬ ꓮ ꓕꓯˍ ꓟꓲ ꓬꓰ ꓢꓴ ꓡꓰ ꓟ ꓟꓽ ꓙꓳˍ ꓥ꓿ ꓮ ꓕꓯˍ ꓟꓲ ꓬꓰ ꓢꓴ ꓡꓰ ꓟꓽ ꓓ ꓥ꓿ ꓕꓲ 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 ꓠꓬꓲ ꓬꓰ ꓔꓬ ꓡꓳ꓿ ꓫꓬꓹ ꓧꓪ ꓤ ꓐꓴ ꓠꓬꓲꓸ ꓠꓬꓲ ꓖꓳ ꓟ ꓡꓰ ꓐꓰ ꓐꓯ ꓠꓲꓹ ꓫꓵˍ ꓟ ꓠꓬ ꓪꓴ-ꓢ ꓶꓼ ꓤ ꓫꓱꓹ ꓤ ꓠꓬ ꓣꓳ ꓦꓲ ꓗꓪ ꓥ ꓠꓬ ꓣꓳ ꓕꓯꓽ ꓢꓲ ꓗꓪ ꓬꓲ ꓑꓶꓸ ꓟꓽ ꓞꓷꓹ ꓞꓷ ꓣꓳ ꓔꓯ ꓶꓼ ꓤ ꓫꓱꓹ ꓤ ꓟꓶꓽ ꓝꓲˍ ꓥꓳ꓿ ꓶꓼ ꓤ ꓫꓱꓹ ꓤ ꓬꓰ ꓓꓴꓽ ꓡ ꓥꓳ ꓐꓰ ꓟꓸ ꓟꓲ ꓕꓱ ꓟ ꓗꓪ ꓐꓰ ꓠꓬꓲꓸ ꓠꓬꓲ ꓣꓳ ꓔꓯ ꓕꓱ ꓡꓰ ꓬꓲꓼ ꓠꓬꓲꓸ ꓖꓶˍ ꓡꓳ꓿ ꓫꓬꓹ ꓧꓪ ꓤ ꓐꓴ ꓖꓳ ꓠꓬꓲ ꓠꓬꓲꓸ ꓠꓬꓲ ꓣꓳ ꓮꓽ ꓟ ꓥ ꓟꓲ ꓣꓳ ꓧꓪꓸ ꓛꓲ ꓓꓴ ꓬꓰ ꓡꓯ ꓐꓯ ꓓꓳ ꓟ ꓮ ꓟꓶ ꓬꓲ ꓟꓶ ꓕꓲ ꓘꓶ ꓛꓳ ꓘꓶ ꓕꓲ ꓘꓶ ꓗꓪ ꓠꓬ ꓥꓳ ꓙꓲ ꓕꓳ 8 ꓕꓱ 21 ꓝꓲꓸ ꓗꓪ ꓪꓴ-ꓢ ꓔꓯ ꓠꓲꓹ ꓠꓵ ꓠꓯꓹ ꓡꓳ꓿ ꓕꓱ ꓡꓱ ꓐꓯˍ ꓟ ꓫꓬꓹ ꓧꓪ ꓤ ꓐꓴ ꓓꓵꓽ ꓙ ꓠꓬꓲ ꓮꓽ ꓐ ꓟ ꓣꓱꓽ ꓢꓴ ꓐꓴ ꓣꓳ ꓤ ꓣꓳ ꓠꓱ ꓣꓳ ꓐꓯ ꓘꓶ ꓟꓽ ꓠ ꓠꓹ ꓣꓳ ꓔꓯ ꓟꓽ ꓠꓲꓹ ꓠꓵˍ ꓕꓯ ꓠꓴ ꓪꓽ ꓒꓴ ꓕꓱ ꓡꓱ ꓫꓵꓽ ꓫꓵꓻ ꓬꓲ ꓔꓯ ꓖꓶˍ ꓥꓳ꓿ ꓖꓶ ꓠꓲꓹ ꓫꓵ ꓖꓶ ꓠꓲꓹ ꓟꓽ ꓫꓵ ꓟꓽ ꓥ꓿ ꓮ ꓐꓽ ꓮ ꓟ ꓔꓯ ꓧꓹ ꓙꓰ ꓮ ꓐꓽ ꓮ ꓟ ꓔꓯ ꓥ ꓟꓽ ꓠꓲꓹ ꓠꓵ ꓮ ꓐꓽ ꓮ ꓟ ꓔꓯ ꓡꓳꓺ ꓔ ꓥꓳ ꓐꓯ ꓠꓬ ꓮ ꓐꓽ ꓮ ꓟ ꓥ ꓟꓲ ꓮ ꓡꓲ ꓓꓵꓽ ꓙ ꓡ꓿ ꓠꓲꓹ ꓟ ꓗꓪ ꓠꓬ ꓣꓳ ꓤ ꓣꓳ ꓔꓯ ꓠꓬ ꓠꓲꓹ ꓟ ꓗꓪ ꓠꓬ ꓣꓳ ꓟꓽ ꓠꓵ ꓠꓬ ꓟꓽ ꓥ꓿ ꓖꓽ ꓖꓶ ꓬꓲ ꓔꓯ ꓠꓴ ꓬꓲ ꓓꓽ ꓟ ꓒꓴ ꓖꓶ ꓟꓽ ꓖꓶ꓿ ꓠꓬꓲꓸ ꓠꓬꓲ ꓖꓳ ꓟ ꓡꓰ ꓐꓰ ꓥꓳ꓿ ꓪꓴ-ꓢ ꓠꓬ ꓣꓳ ꓕꓲ ꓣꓳ ꓡꓰ ꓕꓲ ꓣꓳ ꓔꓯ ꓠꓲꓹ ꓠꓵ ꓢꓴ ꓥ꓿ ꓖꓳ ꓡꓱ ꓥ ꓟꓲ ꓔꓯ ꓗꓪ ꓶꓼ ꓛꓳ ꓫꓱ ꓛꓳ ꓠꓹ ꓟ ꓙꓳ ꓡ ꓠꓲꓹ ꓫꓵ ꓠꓹ ꓟ ꓕꓱ ꓟ ꓠꓬ ꓥꓳ ꓙꓳ ꓕꓳ ꓦꓲ ꓕꓱ 21 ꓝꓲ ꓗꓪ ꓠꓬ ꓪꓴ-ꓢ ꓔꓯ ꓠꓲꓹ ꓠꓵ ꓠ ꓗꓹ ꓡꓳ ꓕꓱ ꓐ꓿ ꓪꓴ-ꓢ ꓔꓯ ꓠꓲꓹ ꓠꓵ ꓢꓴ ꓔꓯ ꓠꓬ ꓐꓳ ꓶ ꓟꓶ ꓡꓰ ꓝꓲˍ ꓥꓳ꓿ ꓬꓲ ꓢꓲ ꓖꓶ ꓗꓪ ꓥ ꓟꓲ ꓐꓳ ꓶ ꓮ ꓡꓲ ꓐꓯ ꓐꓲ ꓡꓰ ꓝꓲˍ ꓥꓳ ꓕꓱ ꓡꓱ ꓐꓯˍ ꓟ ꓬꓲ ꓧꓪ ꓪꓴ-ꓢ ꓔꓯ ꓠꓲꓹ ꓠꓵ ꓢꓴ ꓔꓯ ꓠꓬ ꓐꓳ ꓶ ꓟꓶ ꓡꓰ ꓝꓲˍ ꓥꓳ꓿ ꓬꓲ ꓢꓲ ꓖꓶ ꓗꓪ ꓥ ꓟꓲ ꓕꓵꓼ ꓶ ꓮ ꓡꓲ ꓐꓯ ꓐꓲ ꓡꓰ ꓝꓲˍ ꓥꓳ ꓕꓱ ꓡꓱ ꓐꓯ꓿ ꓖꓳ ꓟ ꓐꓳ ꓓꓴ ꓠꓬꓲꓸ ꓠꓬꓲ ꓫꓬꓹ ꓧꓪ ꓤ ꓐꓴ ꓣꓳ ꓪꓴ-ꓢ ꓔꓯ ꓟꓽ ꓠꓲꓹ ꓠꓵ ꓟꓽ ꓓ꓿ ꓪꓴ-ꓢ ꓔꓯ ꓠꓲꓹ ꓠꓵˍ ꓠꓬ ꓬꓲ ꓠꓲꓹ ꓡꓶꓽ ꓮ ꓡꓲ ꓪ ꓛꓳꓽ ꓪ ꓥ ꓐꓯ ꓓꓳ ꓟ꓿ ꓝꓮꓲ ꓥꓳ ꓙꓳ ꓕꓳ ꓦꓰꓼ ꓕꓱ 17 ꓝꓲˍ ꓐꓰ 18 ꓝꓲ ꓗꓪ ꓠꓬ ꓥꓪ ꓔꓯ ꓠꓲꓹ ꓠꓵ ꓢꓴ ꓔꓯ ꓥꓪ ꓠꓲꓹ ꓠꓵˍ ꓡꓳ꓿ ꓥꓪ ꓔꓯ ꓬꓲ ꓜꓶꓻ ꓧꓪ ꓢꓴ ꓠꓬ ꓥꓪ ꓔꓯ ꓧꓪ ꓟꓶˍ ꓥꓳ꓿ ꓮ ꓔꓯ ꓥꓪ ꓔꓯ ꓠꓲꓹ ꓠꓵ ꓢꓴ ꓔꓯ ꓠꓬ ꓥꓪˍ ꓟꓲ ꓠꓲꓹ ꓠꓵˍ ꓥꓳ꓿ ꓥꓪ ꓔꓯ ꓬꓲ ꓜꓶꓻ ꓧꓪ ꓢꓴ ꓔꓯ ꓠꓬ ꓬꓲ ꓜꓶꓻ ꓧꓪ ꓢꓴ ꓠꓬ ꓥꓪ ꓔꓯ ꓧꓪ ꓟꓶˍ ꓥꓳ꓿ ꓠꓬꓲꓸ ꓠꓬꓲ ꓪꓴ-ꓢ ꓠꓬ ꓕꓲ ꓟꓲ ꓠꓲ ꓡꓱꓸ ꓟ ꓬꓲ ꓢꓲ ꓒꓽ ꓥꓳ꓿ ꓥꓳ ꓢꓯꓼ ꓟꓬ ꓬꓲ ꓚꓳꓹ ꓟꓶ ꓥꓳ꓿ ꓶꓼ ꓤ ꓫꓱꓹ ꓤ ꓥ ꓟꓲ ꓬꓲ ꓚꓰ ꓓꓽ ꓟ ꓥ ꓡꓳ꓿ ꓫꓬꓹ ꓧꓪ ꓤ ꓐꓴ ꓖꓳ ꓠꓬꓲ ꓬꓲ ꓧꓪ ꓪꓴ-ꓢ ꓔꓯ ꓠꓲꓹ ꓠꓵ ꓢꓴ ꓔꓯ ꓠꓬ ꓬꓲ ꓥ ꓟꓲ ꓣꓳ ꓔꓯ ꓠꓲꓹ ꓠꓵˍ ꓟ ꓡꓰ ꓐꓰ ꓬꓲ ꓔꓯ ꓧꓪ ꓟꓶ ꓡꓰ ꓢꓴ ꓠꓬ ꓶꓼ ꓛꓳ ꓫꓱꓹ ꓛꓳˍ ꓥꓳ꓿ ꓟꓲ ꓠꓯ ꓗꓪ ꓔꓬ ꓕꓯ ꓥ ꓟꓲ ꓶꓼ ꓛꓳ ꓫꓱꓹ ꓢꓲ ꓙꓳ ꓤ ꓡ ꓥꓳ꓾ ꓐꓳ ꓡ ꓥꓳ ꓐꓯˍ ꓟ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓖꓳ ꓟ ꓑꓳꓸ ꓠꓬꓲ ꓠꓬꓲꓸ ꓠꓬꓲ ꓝꓮꓲ ꓗꓪ ꓒꓴ ꓤ ꓫꓵꓻ ꓤ ꓐꓰ ꓟꓲ ꓓꓳꓽ ꓥꓪ ꓔꓯ ꓓꓯꓹ ꓡꓳ꓿ ꓬꓲ ꓔꓯ ꓠꓲꓹ ꓠꓵ ꓢꓴ ꓠꓬ ꓶꓼ ꓛꓳ ꓫꓱꓹ ꓛꓳˍ ꓥꓳ꓿ ꓮꓸ ꓫꓵ ꓬꓰ ꓥ ꓟꓲ ꓙꓳ ꓡ ꓥꓳ꓿ ꓖꓳ ꓠꓬꓲ ꓝꓲ ꓗꓪ ꓕꓱ ꓡꓱ ꓐꓯ ꓔ ꓟ ꓥ꓿ ꓥ ꓡꓳ꓿ ꓮꓽ ꓢꓳ ꓣꓳ ꓐꓯˍ ꓟ ꓡꓰ ꓐꓰ ꓟꓲ ꓠꓯ ꓗꓪ ꓒꓴ ꓤ ꓫꓵꓻ ꓤ ꓮꓽ ꓙꓵ ꓠꓬ ꓥꓪ ꓔꓯ ꓟ ꓥ ꓐꓰ ꓟꓲ ꓓꓳꓽ ꓮꓽ ꓙꓵ ꓥ ꓟꓲ ꓥꓪ ꓔꓯ ꓟ ꓥꓳ꓿ ꓖꓳ ꓠꓬꓲ ꓒꓴ ꓤ ꓫꓵꓻ ꓤ ꓟꓲ ꓓꓳꓽ ꓮꓽ ꓙꓵ ꓠꓬ ꓥꓪ ꓔꓯ ꓓꓯꓹ ꓡꓳ꓿ ꓖꓳ ꓐꓳ ꓠꓬꓲ ꓬꓲ ꓔꓯ ꓠꓲꓹ ꓠꓵ ꓢꓴ ꓔꓯ ꓠꓬ ꓶꓼ ꓛꓳ ꓫꓱꓹ ꓛꓳ ꓝꓲˍ ꓥꓳ꓿ ꓮꓸ ꓫꓵ ꓬꓰ ꓗꓪ ꓥ ꓟꓲ ꓙꓳ ꓡ ꓝꓲˍ ꓥꓳ ꓕꓱ ꓡꓱ ꓐꓯˍ꓿ ꓖꓳ ꓐꓳ ꓠꓬꓲ ꓠꓬꓲ ꓣꓳ ꓪꓴ-ꓢ ꓔꓯ ꓠꓲꓹ ꓠꓵˍ ꓟ ꓕꓱ ꓟ ꓥ ꓟꓲ ꓣꓳ ꓕꓽ ꓟꓲ ꓡꓰ ꓝꓲ꓿ ꓕꓲ ꓪꓽ ꓔꓲ ꓕꓳ 3 ꓕꓱ 3 ꓝꓲ꓾ ꓕꓲ ꓪꓽ ꓔꓲ ꓕꓳ 3 ꓕꓱ 9 ꓝꓲ ꓗꓪ ꓐꓰ 13 ꓝꓲ꓾ ꓕꓲ ꓪꓽ ꓔꓲ ꓕꓳ 3 ꓕꓱ 5 ꓝꓲ꓾ 3 ꓕꓱ ꓟ 9 ꓝꓲ ꓐꓰ 13 ꓝꓲ ꓗꓪ ꓣꓳ ꓡꓳꓸ ꓠꓬꓲ ꓕꓯ ꓠꓬ ꓖꓳ ꓗꓪ ꓪ ꓔꓲ ꓢꓳ-ꓡꓳ-ꓟꓳ ꓟꓸ ꓟꓲ ꓗꓪ ꓫꓬ ꓫꓬ ꓐꓰ ꓕꓱ ꓡꓱ ꓡꓳꓸ ꓟꓳˍ ꓥ꓿ ꓪ ꓔꓲ ꓢꓳ-ꓡꓳ-ꓟꓳ ꓠꓬ ꓬꓲꓻ ꓧꓪ ꓪꓴ-ꓢ ꓔꓯ ꓠꓲꓹ ꓠꓵ ꓢꓲ ꓬꓲ ꓐꓹ ꓐ ꓓ-ꓪꓴ ꓙꓲꓽ ꓚꓱꓹ ꓗꓪ ꓛꓳ ꓫꓱˍ ꓡꓳ ꓕꓱ ꓡꓱ ꓐꓯ ꓦ꓿ ꓖꓳ ꓟ ꓑꓳꓸ ꓠꓴ ꓠꓬꓲ 3 ꓕꓱ ꓟ ꓕꓲ ꓪꓽ ꓔꓲ ꓕꓳ 3 ꓕꓱ ꓟ 5 ꓝꓲꓸ ꓗꓪ ꓡꓳꓸ ꓠꓬꓲ ꓕꓯ ꓠꓬ ꓬꓲ ꓔꓯ ꓖꓲ-ꓐꓲ-ꓣꓳ-ꓠꓷ ꓗꓪ ꓢ ꓘꓪ ꓕꓯ ꓬꓲꓼ ꓟꓬ ꓗꓪ ꓟꓳꓸ ꓖꓶ ꓡ ꓢꓲ ꓠꓴ ꓮꓸ ꓫꓵ ꓠꓵˍ ꓟꓲ ꓓꓰꓽ ꓡꓯ ꓕꓱ ꓡꓱ ꓐꓯˍ꓿ ꓪ ꓔꓲ ꓢꓳ-ꓡꓳ-ꓟꓳ ꓠꓬ ꓬꓲꓻ ꓧꓪ ꓔꓯ ꓠꓲꓹ ꓠꓵˍ ꓬꓲ ꓐꓹ ꓐ ꓓ-ꓪꓴ ꓙꓲꓽ ꓚꓱꓹ ꓗꓪ ꓥ ꓟꓲ ꓕꓶꓻ ꓕꓶꓻ ꓐꓰ ꓛꓳ ꓫꓱꓽ ꓢꓴ ꓥꓳ꓿ ꓖꓳ ꓠꓬꓲ ꓕꓱ ꓗꓪ ꓬꓲꓻ ꓧꓪ ꓪꓴ-ꓢ ꓬꓲ ꓔꓯ ꓟꓳꓸ ꓖꓶ ꓢꓲ ꓠꓬꓲ ꓠꓴ ꓮꓸ ꓫꓵ ꓠꓵˍ ꓟꓲ ꓥꓪ ꓔꓯ ꓡꓰ ꓐꓯ ꓓꓰꓽ ꓡꓯ ꓕꓱ ꓡꓱ ꓐꓯ꓿ ꓖꓳ ꓠꓬꓲ 3 ꓕꓱ ꓟ 9 ꓝꓲꓸ ꓗꓪ ꓐꓰ 13 ꓝꓲꓸ ꓗꓪ ꓡꓳꓸ ꓠꓬꓲ ꓕꓯ ꓠꓬ ꓬꓲꓻ ꓧꓪ ꓪꓴ-ꓢ ꓔꓯ ꓬꓲ ꓮ ꓡꓲ ꓐꓰ ꓓꓰꓽˍ ꓥ ꓐꓯ ꓠꓬ ꓑ ꓫꓬꓼ ꓕꓱ ꓟꓬ ꓟ ꓔꓯ ꓙꓵꓽ ꓐ ꓡ ꓠꓹ ꓟ ꓥ꓾ ꓑ ꓫꓬꓼ ꓕꓱ ꓟꓬ ꓟ ꓔꓯ ꓧꓳꓽ ꓐ ꓡ ꓠꓹ ꓟ ꓙꓲˍ ꓟ ꓐꓰ ꓟꓽ ꓙꓲˍ ꓟ ꓔꓯ ꓦꓰꓽ ꓗꓴꓸ ꓐꓱ ꓗꓴꓸ ꓠꓹ ꓟ ꓙꓽ ꓗꓴꓸ ꓠꓲꓹ ꓢꓲ ꓠꓲꓹ ꓖꓶ ꓡꓯ ꓐꓰ ꓬꓲꓻ ꓧꓪ ꓪꓴ-ꓢ ꓔꓯ ꓕꓱ ꓡꓱ ꓓꓰꓽˍ ꓡꓳ꓿ ꓬꓲꓻ ꓧꓪ ꓪꓴ-ꓢ ꓔꓯ ꓖꓳ ꓡꓱ ꓓꓰꓽ ꓗꓷ ꓟ ꓐꓰ ꓕꓲ ꓡꓰ ꓖꓳ ꓕꓯ ꓬꓲꓻ ꓧꓪ ꓪꓴ-ꓢ ꓡꓰ ꓬꓲ ꓔꓯ ꓙꓽ ꓗꓴꓸ ꓠꓲꓹ ꓕꓱ ꓟ ꓥ ꓟꓲ ꓬꓲ ꓔꓯ ꓖꓶˍ ꓡꓳ꓿ ꓖꓳ ꓠꓬꓲ ꓙꓽ ꓗꓴꓸ ꓠꓲꓹ ꓬꓲ ꓙꓳˍ ꓟ ꓕꓱ ꓟ ꓔꓯ ꓡꓳꓸ ꓠꓬꓲ ꓕꓯ ꓠꓬ ꓧꓶꓸ ꓕꓯ ꓪ ꓔꓲ ꓥ ꓟꓲ ꓙꓽ ꓗꓴꓸ ꓠꓲꓹ ꓙꓳ ꓢꓴ ꓢꓳ-ꓡꓳ-ꓟꓳ ꓡꓰ ꓐꓰ ꓟꓽ ꓙꓳ꓿ ꓗꓸ ꓠꓯꓸ ꓥ ꓟꓲ ꓡꓰ ꓐꓯ ꓟꓽ ꓙꓳ ꓡ ꓕꓱ ꓡꓱ ꓐꓯ꓿ ꓚꓳ ꓐꓳ ꓚꓳ ꓐꓳ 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 ꓡꓯꓼ ꓫꓵ ꓖꓳ ꓡꓱ ꓡꓳꓸ ꓠꓬꓲ ꓕꓯ ꓠꓬ ꓬꓲ ꓓꓰꓽˍ ꓟ ꓮꓽ ꓙꓵ ꓡꓰ ꓟꓶˍ ꓟ ꓡꓰ ꓟꓽ ꓞꓲ ꓬꓲ ꓟꓽ ꓓꓰꓽˍ ꓟ ꓒꓴ ꓤ ꓫꓵꓻ ꓤ ꓥ ꓟꓲ ꓐꓳ ꓶ ꓥ ꓟꓲ ꓕꓯ ꓒꓴ ꓤ ꓫꓵꓸ ꓤ ꓥ ꓟꓲ ꓬꓲꓻ ꓧꓪꓽ ꓪꓴ-ꓢ ꓡꓰ ꓬꓲ ꓔꓯ ꓖꓶˍ ꓡꓳ꓿ ꓟꓸ ꓟꓲ ꓕꓱ ꓟ ꓗꓪ ꓕꓱ ꓡꓱ ꓐꓳ ꓔ ꓥ꓿ ꓫꓬꓹ ꓧꓪ ꓤ ꓐꓴ ꓥ ꓡꓳ꓿ ꓕꓲ ꓧꓪꓹ ꓕꓲ ꓧꓪꓹ ꓠꓬꓲꓸ ꓠꓬꓲ ꓣꓳ ꓟꓲ ꓛꓬ ꓡ ꓞꓳ ꓠꓬ ꓠꓲꓹ ꓟ ꓗꓪ ꓡꓰ ꓓꓵꓽ ꓙꓽˍ ꓥ ꓐꓯ ꓠꓬ ꓠꓴ ꓡꓰ ꓥꓪ ꓡꓰ ꓖꓳ ꓡꓱ ꓓꓵꓽ ꓙꓽˍ ꓥꓳ ꓟ ꓥ꓿ ꓪꓴ-ꓢ ꓔꓯ ꓓꓰꓽˍ ꓟ ꓡꓰ ꓟꓬꓽˍ ꓥ ꓣꓳ ꓕꓲ ꓣꓳ ꓟ ꓪꓴ-ꓢ ꓕꓱ ꓟ ꓖꓶ ꓡꓯ꓾ ꓖꓳ ꓟ ꓖꓶ ꓡꓯ꓾ ꓖꓳ ꓟ ꓖꓶ ꓕꓱ ꓡꓱ ꓣꓱꓽ ꓡꓯ꓾ ꓕꓱ ꓟ ꓖꓶ ꓕꓱ ꓡꓱ ꓣꓱꓽ ꓡꓯ꓾ ꓥꓪ ꓟꓲꓽ ꓟ ꓔꓯ ꓖꓶ ꓕꓱ ꓟ ꓕꓱ ꓡꓱ ꓣꓱꓽ ꓡꓯ꓿ ꓣꓳ ꓠꓬ ꓪꓴ-ꓢ ꓔꓯ ꓓꓰꓽˍ ꓟ ꓡꓰ ꓟꓬꓽ ꓫꓵ ꓖ ꓖꓶ ꓥꓪ ꓪꓴ-ꓢ ꓠꓲꓹ ꓡꓶꓽ ꓛꓳ ꓪꓯꓼ꓾ ꓥꓪ ꓪꓴ-ꓢ ꓔꓯ ꓠꓲꓹ ꓠꓴ ꓪꓯꓼ꓾ ꓪꓴ-ꓢ ꓙꓵꓽ ꓗ ꓔꓯ ꓥꓪ ꓵ ꓠꓬꓲ ꓣꓳ ꓚꓲ ꓛꓬ ꓥ ꓟꓲ ꓖꓳ ꓡꓱ ꓓꓵꓽ ꓙ ꓠꓬꓲ ꓠꓹ ꓟ ꓥ ꓟꓲ ꓙꓳˍ ꓐꓷ ꓫꓬꓹ ꓧꓪ ꓤ ꓐꓴ꓿ ꓣꓳ ꓠꓬ ꓡꓲ ꓥ ꓟꓲ ꓪ ꓠꓹ ꓟ ꓟꓶ ꓠꓹ ꓟ ꓡꓰ ꓠꓲꓹ ꓟ ꓟꓬꓽ ꓥ ꓫꓬꓹ ꓧꓪ ꓤ ꓐꓴ꓿ ꓖꓳ ꓡꓱ ꓥ ꓟꓲ ꓕꓲ ꓗꓪ ꓡꓰ ꓐꓯ ꓪ ꓔꓲ ꓢꓳ-ꓡꓳ-ꓟꓳ ꓥ ꓟꓲ ꓚꓲ ꓚꓲ ꓪꓴ-ꓢ ꓔꓯ ꓠꓲꓹ ꓠꓵ ꓢꓲ ꓠꓬꓲ ꓬꓲ ꓐꓹ ꓐ ꓓ-ꓪꓴ ꓪꓴ-ꓢ ꓙꓲ ꓚꓱꓹ ꓕꓵꓼ ꓪ ꓔꓯ ꓮ ꓡꓲ ꓛꓳˍ ꓟ ꓡꓰ ꓐꓰ ꓬꓲ ꓛꓳˍ ꓕꓯ ꓬꓲ ꓡꓰ ꓓꓰꓽˍ ꓟ ꓮꓽ ꓙꓵ ꓡꓱꓸ ꓟꓶˍ ꓟ ꓕꓯꓽ ꓢꓲ ꓗꓪ ꓥ ꓟꓲ ꓶꓼ ꓛꓳ ꓫꓱꓸ ꓛꓳ ꓝꓲ ꓢꓲ ꓖꓳ ꓕꓯ ꓠꓬ ꓟꓲ ꓓꓳꓽ ꓓꓽ ꓟ ꓙꓳ ꓢꓴ ꓪ ꓔꓲ ꓓꓽ ꓟ ꓒꓬꓱꓼ ꓡ ꓟ ꓥ ꓪ ꓐꓰ ꓟꓸ ꓟꓲ ꓕꓱ ꓟ ꓗꓪ ꓐꓰ ꓠꓬꓲꓸ ꓠꓬꓲ ꓣꓳ ꓔꓯ ꓕꓱ ꓡꓱ ꓢꓷꓸ ꓡꓰ ꓝꓲˍ ꓥ꓿ ꓫꓬꓹ ꓧꓪ ꓤ ꓐꓴ ꓖꓳ ꓡꓱ ꓖꓳ ꓟ ꓑꓶꓸ ꓓꓴ ꓠꓬꓲ ꓠꓬꓲꓸ ꓠꓬꓲ ꓣꓳ ꓓꓵꓽ ꓙꓽ ꓗꓷ ꓟ ꓶꓼ ꓛꓳ ꓫꓱꓸ ꓛꓳ ꓢꓲ ꓙꓳ ꓡ ꓠꓲꓹ ꓫꓵ ꓢꓴ ꓣꓳ ꓬꓰ ꓠꓯꓹ ꓟ ꓣꓳ ꓕꓱ ꓡꓱ ꓛꓳꓼ ꓟ ꓛꓲ ꓣꓳ ꓓꓵꓽ ꓙꓽ ꓗꓷ ꓬꓲ ꓪꓴꓸ ꓕꓲ ꓟ ꓠꓬ ꓞꓲ ꓐꓱ ꓕꓲ ꓐꓱ ꓡꓲꓸ ꓖꓶˍ ꓟ꓾ ꓠꓬꓲꓽ ꓟ ꓕꓲ ꓟ ꓠꓬ ꓢꓴ ꓔꓯ ꓬꓰ ꓙ ꓠ ꓗꓹ ꓟ꓾ ꓢ ꓟ ꓕꓲ ꓟ ꓠꓬ ꓓꓵꓽ ꓙ ꓒꓳꓹ ꓡ ꓠ ꓗꓹ ꓟ꓾ ꓡꓲꓸ ꓟ ꓕꓲ ꓟ ꓠꓬ ꓙꓵꓽ ꓗ ꓙꓵꓽ ꓚꓱꓹ ꓮꓽ ꓙꓵ ꓔꓯ ꓬꓲ ꓝꓲ ꓒꓵꓽ ꓛꓳ ꓠꓯꓹ ꓟ ꓥꓳ꓿ ꓥꓪ ꓟ ꓕꓲ ꓟ ꓠꓬ ꓪꓴ-ꓢ ꓬꓲ ꓐꓯ ꓟ ꓔꓯ ꓠ ꓡꓳꓸ ꓢꓲ ꓣꓱꓽ ꓙ ꓠꓬ ꓶꓼ ꓛꓳ ꓫꓱꓹ ꓛꓳ ꓥꓳ ꓙꓳ ꓡ ꓥꓳ ꓐꓯˍ ꓟ ꓕꓱ ꓡꓱ ꓡꓳꓸ ꓟꓳˍ ꓥ꓿ ꓝꓮꓲ ꓬꓲ ꓟꓶ ꓕꓲ ꓟ ꓗꓪ ꓠꓬ ꓪꓴ-ꓢ ꓔꓯ ꓠꓲꓹ ꓠꓵ ꓠꓯꓹ ꓡꓳ꓿ ꓕꓱ ꓡꓱ ꓟꓲ ꓠꓯ ꓗꓪ ꓥ ꓟꓲ ꓠꓵ ꓠꓲꓹ ꓥꓳ꓾ ꓟꓴꓽ ꓗꓪ ꓗꓪ ꓥ ꓟꓲ ꓠꓵ ꓠꓲꓹ ꓥꓳ꓿ ꓖꓳ ꓟ ꓑꓶꓸ ꓓꓴ ꓠꓬꓲ ꓣꓳ ꓕꓱ ꓟꓬ ꓫꓵꓽ ꓟ ꓣꓳ ꓬꓰ ꓪ ꓡꓰ ꓕꓯ ꓫꓬꓹ ꓧꓪ ꓤ ꓐꓴ ꓠꓴ ꓥꓪ ꓮ ꓡꓲ ꓕꓲ ꓣꓳ ꓥ ꓟꓲ ꓶꓼ ꓛꓳ ꓫꓱꓹ ꓛꓳˍ ꓥꓳ꓾ ꓙꓳ ꓡ ꓥꓳ꓾ ꓞꓳ ꓐꓳ ꓓꓽ ꓟ ꓒꓬꓱꓼ ꓡ ꓥꓳ꓿ ꓖꓳ ꓟ ꓑꓶꓸ ꓓꓴ ꓠꓬꓲ ꓠꓴ ꓶꓼ ꓛꓳ ꓫꓱ ꓛꓳ ꓠꓲꓹ ꓫꓵˍ ꓕꓯ ꓥꓪ ꓙꓳ ꓤ ꓡ ꓠꓲꓹ ꓫꓵˍ ꓕꓯ ꓠꓬꓲꓸ ꓠꓬꓲ ꓪꓴ-ꓢ ꓐꓯ ꓘꓶ ꓠꓯꓸꓼ ꓗꓪ ꓙꓳˍ ꓟ ꓮꓽ ꓚꓲꓸ ꓔꓯ ꓣꓳ ꓧꓪ ꓢꓲ ꓠꓲ ꓛꓳ ꓪ ꓡꓰ ꓝꓲ ꓡꓯ ꓒꓵꓽ ꓪ ꓡꓰ ꓝꓲ ꓡꓯ ꓐꓰ ꓣꓳ ꓟꓸ ꓟꓲ ꓗꓪ ꓐꓰ ꓢꓯꓼ ꓖꓶ ꓡꓯꓽ ꓘꓳˍ ꓟ ꓠꓬ ꓕꓲ ꓟꓬ ꓛꓲ ꓥ ꓪ꓿